ꓮꓽ ꓙꓵ ꓢꓴ ꓔꓯ ꓧꓪ ꓧꓪ ꓮꓽ ꓗꓷ ꓫꓸ ꓟꓳ ꓥ꓿ ꓖꓳ ꓡꓱ ꓠꓬꓲ ꓕꓳ ꓗꓪ ꓬꓲ ꓙꓵꓹ ꓕꓱ ꓡꓰ ꓘꓳ ꓣꓴ ꓟ ꓠꓬꓲ ꓪꓴ-ꓢ ꓔꓯ ꓮꓽ ꓗꓷ ꓫꓸ ꓟꓳ ꓥ꓿ ꓕꓳ ꓗꓪ ꓟꓸ ꓒ ꓡꓱ ꓠꓴ ꓗꓪ ꓣꓳ ꓠꓬꓲ ꓣꓳ ꓥ ꓟꓲ ꓟꓸ ꓟꓲ ꓙꓲ ꓖꓴ ꓑꓳꓸ ꓑꓳꓸ ꓕꓱ ꓡꓰ ꓑ ꓡꓯ ꓘꓳ ꓡꓯ ꓕꓲ ꓐꓯ ꓥ꓿ ꓖꓳ ꓡꓱ ꓠꓬꓲ ꓥꓪ ꓠꓬ ꓮꓽ ꓘꓶꓸ ꓙꓽ ꓫꓸ ꓟ ꓡꓰ ꓫꓵꓽ ꓙꓽ ꓫꓸ ꓟ ꓥ꓿ ꓥꓪ ꓚꓲ ꓛꓬ ꓠꓬ ꓡꓰ ꓔ ꓟꓯꓼ ꓧꓪ ꓗꓳ ꓓꓵ ꓕꓲ ꓒꓳꓹ ꓗꓪ ꓠꓬ ꓞꓲ ꓪꓴꓽ ꓢꓴ ꓥꓳ꓿ ꓖꓳ ꓡꓱ ꓥ ꓟꓲ ꓦ ꓕꓲ ꓒꓳꓹ ꓗꓪ ꓠꓬ ꓤ ꓠꓱ ꓤ ꓬꓰ ꓔꓬ ꓢꓴ ꓥ꓿ ꓬꓲ ꓕꓳ ꓟ ꓑꓳꓸ ꓓꓴ ꓣꓳ ꓠꓲꓹ ꓟ ꓑ ꓡꓯ ꓘꓳ ꓡꓯ ꓕꓲ ꓐꓯ ꓕꓯ ꓥꓪ ꓟꓽ ꓑ ꓖꓶ ꓥ ꓟꓲ ꓬꓲ ꓥꓪ ꓔꓯ ꓮ ꓡꓲ ꓕꓲ ꓫꓵꓽ ꓐꓯ ꓡ ꓠꓲ ꓥꓪ ꓟꓽ ꓢꓲ ꓤ ꓥ꓿ ꓑ ꓖꓶ ꓥ ꓟꓲ ꓥꓪ ꓠꓯꓸ ꓘꓴꓽ ꓗꓪ ꓮꓽ ꓘꓶꓸ ꓙꓽ ꓫꓸ ꓓꓴ ꓕꓲ ꓣꓳ ꓫꓵꓽ꓿ ꓮ ꓕꓲ ꓟ ꓑꓳꓸ ꓓꓴ ꓥꓪ ꓬꓲ ꓔ ꓡꓰ ꓬꓲ ꓟꓽ ꓬꓲ ꓟꓶ ꓗꓪ ꓛꓲ ꓕꓲ ꓡꓰ ꓗꓷ ꓬꓰ ꓮ ꓡꓲ ꓔ ꓟꓯꓸ ꓠꓬ ꓕꓱ ꓗꓪ ꓐꓳ ꓠꓲꓹ ꓗꓪ ꓠꓬ ꓟꓸ ꓒ ꓟꓸ ꓟ ꓐꓴ ꓥ ꓦ ꓕꓲ ꓒꓳꓹ ꓗꓪ ꓞꓲ ꓪꓴꓽ ꓢꓴ ꓡꓰ ꓦ ꓕꓲ ꓒꓳꓹ ꓗꓪ ꓞꓲ ꓪꓴꓽ ꓢꓴ ꓞꓳ ꓪꓴꓽ ꓡꓰ ꓮ ꓡꓲ ꓔꓬ ꓟ ꓑꓳꓸ ꓓꓴ ꓥꓪ ꓚꓲ ꓛꓬ ꓥ ꓟꓲ ꓮꓽ ꓘꓶꓸ ꓕꓱ ꓡꓰ ꓙꓽ ꓫꓸ ꓓꓴ ꓕꓲ ꓣꓳ ꓥ꓿ ꓬꓲ ꓕꓳ ꓟ ꓑꓳꓸ ꓓꓴ ꓠꓲꓹ ꓟꓲ ꓥ ꓟꓲ ꓕꓱ ꓗꓪ ꓐꓳ ꓠꓲꓹ ꓗꓪ ꓡ ꓢꓲ ꓠꓬꓲ ꓕꓱ ꓡꓱ ꓪꓴ-ꓢ ꓐꓯ ꓘꓶꓽ ꓗꓪ ꓐꓰ ꓕꓱ ꓡꓱ ꓢꓯꓼ ꓖꓶ ꓡꓯꓽ ꓘꓳ ꓠꓽ ꓟ ꓙꓵꓻ ꓕꓱ ꓡꓱ ꓘꓳ ꓣꓴ ꓟ ꓠꓬꓲ ꓕꓱ ꓗꓪ ꓔꓬ ꓢꓴ ꓮꓽ ꓙꓵ ꓟ ꓕꓯꓽ ꓢꓲ ꓗꓪ ꓪꓴ-ꓢ ꓢꓲ ꓡꓲ ꓟ ꓶꓻ ꓥꓳ ꓓꓽ ꓟ ꓙꓳ ꓝꓲ ꓥ꓿ ꓖꓳ ꓡꓱ ꓠꓬꓲ ꓟꓸ ꓟꓲ ꓗꓪ ꓟꓽ ꓓꓵꓽ ꓙꓰ ꓧꓶꓸ ꓕꓯ ꓮ ꓡꓲ ꓐꓯ ꓥꓪ ꓚꓲ ꓛꓬ ꓠꓯꓸ ꓘꓴꓽ ꓗꓪ ꓔꓳꓹ ꓙꓳ ꓟ ꓗꓪ ꓐꓰ ꓔꓳ ꓢꓷꓸ ꓙ ꓟꓳ ꓙ ꓘꓶꓽ ꓥ꓿ ꓠꓬꓲꓸ ꓠꓬꓲ ꓤ ꓕꓱ ꓡꓱ ꓮ ꓔꓲ ꓕꓱ ꓡꓱ ꓢꓷꓸ ꓖꓶ ꓠꓲꓹ ꓫꓵ꓿ ꓠꓬꓲꓸ ꓠꓬꓲ ꓥꓪ ꓚꓲ ꓛꓬ ꓗꓪ ꓖꓳ ꓓꓱꓽ ꓗꓪ ꓐꓰ ꓔꓳ ꓕꓳ ꓗꓪ ꓟꓸ ꓟꓲ ꓚ ꓠꓹ ꓟ ꓢ ꓡ ꓕꓲ ꓟꓸ ꓟꓲ ꓚ ꓕꓲ ꓗꓪ ꓕꓱ ꓡꓱ ꓦꓰꓼ ꓠꓹ ꓟ ꓮ ꓡꓲ ꓫꓵꓽ ꓗꓪ ꓐꓰ ꓔꓳ ꓥ ꓐꓯ ꓟ ꓥ꓿ ꓒ ꓪꓴꓸ ꓕꓯ ꓠꓬ ꓥꓪ ꓚꓬꓹ ꓪ ꓟ ꓠꓬ ꓕꓱ ꓗꓪ ꓖꓳ ꓕꓯ ꓟꓸ ꓒ ꓤ ꓠꓲ꓾ ꓟꓸ ꓒ ꓤ ꓠꓲ ꓬꓲ ꓒ ꓫꓬꓹ ꓕꓯ꓾ ꓟꓸ ꓒ ꓤ ꓠꓲ ꓬꓲ ꓒ ꓫꓬꓹ ꓕꓯ ꓣꓱꓽ ꓕꓲ ꓕ ꓑꓳꓸ ꓟ ꓥꓪ ꓚꓬꓹ ꓪ ꓬꓲ꓿ ꓕꓲ ꓠꓬꓲ ꓗꓸ ꓠꓬ ꓕꓲ ꓠꓬꓲ ꓮ ꓡꓲ ꓔ ꓟꓯꓼ ꓟꓸ ꓒ ꓤ ꓠꓲ ꓬꓲ ꓒ ꓔꓱꓹ ꓕꓲ ꓠꓬꓲ ꓟ ꓟꓸ ꓒ ꓣꓱꓽ ꓶ ꓥꓪ ꓔꓯ ꓪꓴꓸ ꓡ ꓟ ꓟꓽ ꓓ ꓟ ꓟꓸ ꓒ ꓣꓱꓽ ꓶ ꓥ꓿ ꓙꓽ ꓥꓪ ꓢꓲ ꓤ ꓣꓳ ꓠꓬ ꓙꓳ ꓐꓳ ꓠꓲꓹ ꓗꓪ ꓟꓸ ꓒ ꓤ ꓠꓲ ꓬꓲ ꓒ ꓫꓵ ꓗꓪ ꓠꓲꓸ ꓟꓲ ꓫ ꓔꓱꓹ ꓙꓲ ꓡꓯ꓿ ꓥꓪ ꓔꓯ ꓣꓱꓽ ꓕꓱ ꓡꓱ ꓪꓴꓸ ꓕꓯ ꓡꓯ ꓣꓱꓽ ꓕꓱ ꓕꓲ ꓠꓬꓲ ꓟ ꓥꓪ ꓦꓶ ꓟꓬꓱꓽ ꓬꓰ ꓙꓬ꓿ ꓟꓬꓱꓽ ꓬꓰ ꓙꓬ ꓐꓳ ꓓꓴ ꓥꓪ ꓥ ꓟꓲ ꓟꓸ ꓒ ꓣꓱꓽ ꓶ ꓔꓯ ꓥ꓾ ꓟꓸ ꓒ ꓣꓱꓽ ꓶ ꓔꓯ ꓮ ꓙꓲ ꓡꓯ ꓟ ꓕꓱ ꓐꓯ ꓥꓪ ꓠꓲꓹ ꓟ ꓗꓪ ꓓꓵꓽ ꓡ ꓟ ꓠꓬ ꓥꓪ ꓠꓲꓹ ꓟ ꓗꓪ ꓕꓲ ꓦꓬ ꓑꓳꓸ ꓢꓲ ꓓꓵꓽ ꓙꓽ ꓞꓷꓹ ꓗꓷ ꓟ ꓠꓬ ꓡꓰ ꓫꓵꓽ ꓓꓵꓽ ꓙꓽ ꓞꓷꓹ ꓗꓷ ꓟ ꓠꓬ ꓥꓪ ꓙꓳ ꓗꓪ ꓙꓰ ꓠꓬ ꓬꓲ ꓖꓴꓽ ꓕꓱ ꓟ ꓔꓯ ꓥꓪ ꓛꓵꓽ ꓙ ꓓꓴ ꓥꓳ꓿ ꓐꓯˍ ꓟ ꓠꓲꓹ ꓟ ꓗꓪ ꓕꓲ ꓦꓬꓼ ꓑꓳꓸ ꓢꓰ ꓕꓲ ꓡꓰ ꓜꓳ ꓡꓰ꓿ ꓕꓲ ꓡꓰ ꓜꓳ ꓡꓰ ꓕꓯ ꓖꓳ ꓕꓯ ꓥꓪ ꓠꓴꓽ ꓕꓳ ꓗꓪ ꓛꓲ ꓡ ꓕꓯ ꓟꓳꓻ ꓓꓳ ꓠꓴ ꓦ ꓒꓬꓹ ꓕꓳ ꓗꓪ ꓪꓽ ꓘꓴ ꓬꓲ ꓕꓳ ꓟ ꓔꓯ ꓞꓳ ꓤ ꓒ ꓐꓲ ꓚꓬꓴ ꓗꓪ ꓬꓲ ꓓꓳ ꓚ ꓚ ꓙꓽ ꓖꓴ ꓚ ꓚ ꓒ ꓐꓲ ꓖꓳ ꓡꓱ ꓥ ꓟꓲ ꓥꓪ ꓠꓲꓹ ꓟ ꓠꓯꓸ ꓘꓴꓽ ꓗꓪ ꓙꓳˍ ꓟ ꓠꓬ ꓕꓳ ꓗꓪ ꓡꓱꓽ ꓖꓴ ꓕꓳ ꓟ ꓔꓯ ꓙꓳ ꓤꓲ ꓛꓲ ꓬꓰ ꓟ ꓗꓪ ꓥꓪ ꓣꓱꓽ ꓙ ꓠꓯꓹ ꓟ ꓥꓪ ꓠꓲꓹ ꓟ ꓠꓯꓸ ꓗꓪ ꓕꓲ ꓦꓬꓼ ꓑꓳꓸ ꓢꓰ ꓙꓳ ꓑꓳ ꓥꓪ ꓜꓴ ꓗꓪ ꓡꓳ ꓞꓳ ꓤ ꓕꓲ ꓟꓬ ꓟ ꓘꓴꓽ ꓗꓪ ꓕꓲ ꓡꓰ ꓑꓵꓺ ꓓꓰ ꓡ ꓢꓲ ꓠꓬꓲ ꓕꓳ ꓗꓪ ꓖꓴꓽ ꓗꓪ ꓛꓲ ꓡ ꓕꓯ ꓖꓴꓽ ꓔꓯ ꓕꓱ ꓡꓰ ꓣꓱꓽ ꓗꓷ ꓕꓲ ꓑ ꓟ ꓥꓪ ꓗꓳ ꓓꓱꓽ ꓗꓪ ꓮ ꓡꓲ ꓕꓲ ꓫꓵꓽ ꓗꓷ ꓡꓰ ꓥ ꓥꓪ ꓟꓽ ꓢꓲ ꓔ ꓥ꓿ ꓕꓱ ꓡꓱ ꓟꓲꓽ ꓕꓱ ꓗꓷ ꓡꓰ ꓐꓯ ꓮ ꓡꓲ ꓔ ꓐꓯ ꓠꓬ ꓥꓪ ꓗꓳ ꓓꓱꓽ ꓗꓪ ꓥꓪ ꓡꓯꓼ ꓒꓯꓹ ꓕꓲ ꓛꓳꓽ ꓠꓬ ꓫꓵꓸ ꓟꓳꓸ ꓧꓪꓽ ꓡꓰ ꓬꓲ ꓡꓰ ꓗꓷ ꓡꓰ ꓫꓵꓽ꓿ ꓫꓵꓸ ꓟꓳꓸ ꓧꓪꓽ ꓫꓱ ꓫꓱ ꓗꓷ ꓡꓰ ꓒꓴ ꓒꓴ ꓡꓰ ꓫꓵꓽ ꓟꓽ ꓓꓵꓽ ꓟ ꓡꓰ ꓐꓰ ꓬꓲ ꓡꓰ ꓗꓷ ꓡꓰ ꓥ꓿ ꓬꓲ ꓕꓳ ꓑꓳꓸ ꓓꓴ ꓥꓪ ꓕꓳ ꓗꓪ ꓓꓴ ꓤꓲ ꓘꓰꓼ ꓙꓳ ꓡꓲ ꓙꓳ ꓗꓪ ꓞꓲ ꓕꓲ ꓔꓯ ꓐꓰ ꓔꓯ ꓬꓲ ꓕꓳ ꓗꓪ ꓥꓪ ꓓꓵꓽ ꓙ ꓠꓬꓲ ꓥꓪ ꓬꓲ ꓕꓲ ꓕ ꓑꓳꓸ ꓟ ꓕꓲ ꓠꓬꓲ ꓚꓬꓹ ꓕꓲ ꓠꓬꓲ ꓕꓲ ꓠꓬꓲ ꓑꓶꓸ ꓓꓴ ꓕꓲ ꓠꓬꓲ ꓮ ꓡꓲ ꓔ ꓟ ꓥꓪ ꓦꓶ ꓓꓵꓽ ꓙ ꓧꓶꓸ ꓕꓯ ꓠꓬ ꓥꓪ ꓦꓶ ꓞꓳ ꓙꓲ ꓟꓽ ꓥ ꓥ꓿ ꓖꓳ ꓑꓳꓸ ꓕ ꓑꓳꓸ ꓙꓽ ꓠꓬꓲ ꓓꓳ ꓠꓬꓲ ꓢꓴ ꓕꓲ ꓫꓵꓽ ꓞꓳ ꓤ ꓥꓳ꓿ ꓬꓲ ꓕꓳ ꓑꓳꓸ ꓓꓴ ꓕꓲ ꓠꓬꓲ ꓐꓬꓱ ꓕꓲ ꓠꓬꓲ ꓑꓶꓸ ꓓꓴ ꓕꓲ ꓠꓬꓲ ꓕꓱ ꓡꓰ ꓓꓵꓽ ꓙ ꓠꓲꓹ ꓟ ꓡꓶꓸ ꓢꓲ ꓠꓬꓲ ꓧꓪꓸ ꓛꓲꓽ ꓡ ꓢꓲ ꓠꓬꓲ ꓪꓴ-ꓢ ꓟꓲꓽ ꓗꓪ ꓕꓱ ꓡꓰ ꓢꓳ ꓔꓬ ꓟ ꓥꓳ ꓥ꓿ ꓖꓳ ꓡꓱ ꓠꓬꓲ ꓐꓯ ꓠꓲꓹ ꓫꓵˍ ꓟ ꓠꓬ ꓕꓳ ꓗꓪ ꓥꓪ ꓮ ꓟꓶ ꓢꓲ ꓠꓬꓲ ꓥꓪ ꓙꓽ ꓙꓲꓽ ꓡ ꓕꓯ ꓠꓯ ꓥꓪ ꓮꓽ ꓚꓳꓸ ꓐꓰ ꓕꓲ ꓓꓵꓽ ꓙꓽ ꓠꓬꓲ ꓟꓬ ꓮ ꓡꓲ ꓐꓯ ꓮꓽ ꓖꓳ ꓕꓯ ꓢꓲ ꓒꓽ ꓬꓰ-ꓢꓴ ꓔꓯ ꓗꓪ ꓤ ꓟꓶ ꓤ ꓫꓵꓽ ꓓꓳ ꓠꓲ 12 ꓘꓳꓼ꓾ 12 ꓘꓳꓼ ꓡꓰ ꓓꓳ ꓙꓰ ꓟ ꓤ ꓟꓶ ꓤ ꓖꓳ ꓟ ꓡꓰ ꓐꓰ ꓢꓲ ꓒꓽ ꓬꓰ-ꓢꓴ ꓐꓱ ꓛꓵꓽ ꓡꓯꓼ ꓗꓪ ꓥ ꓬꓲ ꓐꓱ ꓛꓵꓽ ꓟꓶꓽ ꓗꓪ ꓫꓱꓽ ꓟ ꓡꓰ ꓐꓰ ꓱ ꓖꓳ ꓟ ꓡꓰ ꓐꓰ ꓗꓷ ꓡꓰ ꓟ ꓡꓰ ꓔ ꓫꓵꓽ꓿ ꓬꓲ ꓕꓳ ꓐꓳ ꓕꓲ ꓗꓷ ꓠꓬ ꓥ ꓟꓲ ꓥꓪ ꓝꓮꓲ ꓕꓲ ꓧꓶ ꓝꓮꓲ ꓕꓲ ꓧꓶ ꓙꓰ ꓱ ꓕꓲ ꓕꓯ ꓠꓬ ꓝꓮꓲ ꓕꓲ ꓧꓶ ꓟ ꓠꓬ ꓥꓪ ꓤ ꓥꓪ ꓤ ꓗꓷ ꓠꓽ ꓥꓪ ꓤ ꓗꓷ ꓠꓽ ꓕꓳ ꓟ ꓥ ꓟꓲ ꓮ ꓡꓲ ꓐꓯ ꓦꓲ ꓟ ꓘꓴ ꓙꓳ ꓢꓲ ꓥ ꓢ ꓟ ꓞꓹ ꓟ ꓫꓴ ꓡ ꓟ ꓱ ꓡꓱ ꓗꓹ ꓥ ꓟꓲ ꓕꓲ ꓧꓶ ꓙꓳ ꓟ ꓠꓬ ꓮ ꓡꓲ ꓗꓹ ꓐꓯ ꓥꓪ ꓦꓲ ꓢꓲ ꓟ ꓠꓬ ꓬꓲ ꓕꓳ ꓶ ꓟꓽ ꓙꓳ ꓥ꓿ ꓬꓲ ꓕꓳ ꓶ ꓟꓽ ꓙꓳ ꓟ ꓑꓶꓸ ꓓꓴ ꓠꓯ ꓞꓲꓼ ꓦꓬꓼ ꓙꓬ ꓥ ꓒꓴ ꓮꓽ ꓘꓶꓸ ꓖꓴ ꓠ ꓗꓷ ꓬꓲ ꓡꓲ ꓗꓷ ꓡ꓿ ꓱ ꓕꓲ ꓕꓲ ꓧꓶꓸ ꓟ ꓦꓶ ꓧꓪ ꓗꓳꓸ ꓓꓵ ꓕꓲ ꓒꓳꓹ ꓗꓪ ꓥ ꓟꓲ ꓓꓵꓽ ꓙꓽ ꓪꓴꓽ ꓧꓶˍ ꓟ ꓮꓽ ꓘꓶꓸ ꓙꓳ꓿ ꓠꓲꓹ ꓟ ꓫꓸ ꓟ ꓥ ꓟꓲ ꓙꓳ꓿ ꓒꓴ ꓤ ꓫꓵꓻ ꓤ ꓕꓳ ꓟ ꓤ ꓠꓱ ꓫꓱꓽˍ ꓕꓯ ꓠꓯ ꓞꓲꓼ ꓦꓲ ꓗꓪ ꓒꓴ ꓐꓶ ꓠꓹ ꓟ ꓮꓽ ꓘꓶꓸ ꓕꓱ ꓡꓱ ꓣꓱꓽ ꓠ ꓔ ꓫꓵꓽ꓿ ꓖꓳ ꓡꓱ ꓥ ꓟꓲ ꓕꓲ ꓟꓶꓽ ꓘꓶꓽ ꓙꓳˍ ꓟ ꓥꓪ ꓬꓲꓼ ꓟꓬ ꓘꓳꓽˍ ꓥ ꓟꓲ ꓠꓲꓹ ꓟ ꓫꓸ ꓔꓬ ꓫꓵꓽ ꓬꓲꓼ ꓟꓬ ꓘꓳꓽˍ꓿ ꓗꓷ ꓞꓲ ꓬꓲ ꓘꓴꓽ ꓙꓲ ꓙꓲ ꓫꓵꓽ ꓗꓪ ꓠꓬꓹ ꓢꓲ ꓠꓬꓲ ꓠꓲꓹ ꓟ ꓫꓸ ꓔꓬ ꓫꓵꓽ ꓬꓲꓼ ꓟꓬ ꓘꓳꓽˍ꓿ ꓖꓳ ꓡꓱ ꓠꓬꓲ ꓣꓱꓽ ꓕꓲ ꓕꓲ ꓟꓶꓽ ꓘꓶꓽ ꓟ ꓮ ꓡꓲ ꓬꓲꓼ ꓟꓬ ꓘꓳꓽˍ ꓟꓯ ꓠꓬ ꓟꓸ ꓒ ꓣꓱꓽ ꓶ ꓥ꓾ ꓟꓸ ꓒ ꓣꓱꓽ ꓶ ꓥꓳ꓿ ꓥꓪ ꓔꓯ ꓘꓴꓽˍ ꓟ ꓥꓪ ꓢꓸ ꓤ ꓠꓴ ꓮꓸ ꓫꓵ ꓠꓲꓹ ꓟ ꓕꓽ ꓙ꓾ ꓠꓴ ꓮꓸ ꓫꓵ ꓠꓲꓹ ꓟ ꓕꓽ ꓫꓸ ꓟꓯ ꓫꓵ꓿ ꓪꓴ-ꓢ ꓠꓬ ꓕꓲ ꓠꓬꓲ ꓕꓯ ꓠꓴ ꓔꓯ ꓶꓼ ꓤ ꓫꓱꓹ ꓤ ꓖꓶ ꓡ ꓥꓳ꓿ ꓮ ꓡꓲ ꓐꓯ ꓗꓷ ꓟ ꓥꓪ ꓓꓵꓽ ꓙꓽ ꓫꓸ ꓟ ꓕꓳ ꓟ ꓮ ꓡꓲ ꓗꓪ ꓟꓶꓽ ꓬꓰ ꓠꓲ ꓟꓽ ꓢꓷ ꓔ꓿ ꓓꓵꓽ ꓙꓽ ꓫꓸ ꓟ ꓬꓲꓼ ꓟꓬ ꓘꓳꓽ ꓗꓪ ꓡꓰ ꓟꓽ ꓥ꓿ ꓥꓪ ꓧꓪꓸ ꓛꓲꓽ ꓡ ꓥ ꓟꓲ ꓓꓵꓽ ꓙꓽ ꓫꓸ ꓟ ꓟꓽ ꓙꓳ꓿ ꓠꓲꓹ ꓪꓴꓽˍ ꓟ ꓦ ꓡꓱ ꓐꓳˍ ꓟ ꓠꓬꓲꓸ ꓠꓬꓲ ꓗꓪ ꓞꓲ ꓥꓪ ꓓꓵꓽ ꓙꓽ ꓘꓶꓻ ꓡꓶꓽ ꓓꓴ ꓮ ꓡꓲ ꓐꓯ ꓕꓲ ꓫꓵꓽ ꓟꓽ ꓙꓳ꓾ ꓖꓳ ꓫꓵꓽ ꓟꓽ ꓙꓳ꓾ ꓥꓪ ꓓꓵꓽ ꓙꓽ ꓫꓸ ꓓꓴ ꓟꓽ ꓙꓳ꓿ ꓠꓬꓲꓸ ꓠꓬꓲ ꓗꓪ ꓞꓲ ꓥꓳ꓿ ꓬꓲ ꓡꓰ ꓗꓷ ꓬꓰ ꓮ ꓡꓲ ꓗꓷ ꓡꓰ ꓗꓷ ꓠꓬ ꓥ ꓟꓲ ꓥꓪ ꓟꓸ ꓟꓲ ꓕꓲ ꓪꓽ ꓢꓴˍ ꓟꓸ ꓟꓲ ꓬꓲ ꓪꓴꓸ ꓒ ꓢꓴˍ ꓕꓲ ꓠꓬꓲ ꓟ ꓬꓲ ꓪꓴꓸ ꓒ ꓢꓴˍ ꓢ ꓠꓬꓲ ꓢ ꓠꓬꓲ ꓠꓬ ꓢꓳ ꓗꓷꓳ꓿ ꓢ ꓠꓬꓲ ꓢꓳ ꓗꓷ ꓗꓸ ꓠꓯ ꓢ ꓠꓬꓲ ꓢꓳ ꓗꓷ ꓗꓸ ꓠꓯ ꓥꓪ ꓬꓲꓼ ꓟꓬ ꓕꓲ ꓟ ꓘꓳꓽˍ ꓟ ꓠꓬ ꓕꓱ ꓡꓱ ꓬꓲꓼ ꓟꓬ ꓘꓳꓽˍ ꓥꓪ ꓟ ꓥꓪ ꓢꓰꓼ ꓙꓬ ꓫꓵꓽ ꓬꓲꓼ ꓟꓬ ꓘꓳꓽˍ꓿ ꓥꓪ ꓢꓰꓼ ꓙꓬ ꓬꓲꓼ ꓟꓬ ꓘꓳꓽˍ ꓐꓰ ꓥꓪ ꓕꓳ ꓟ ꓢꓰꓼ ꓦꓶ ꓮꓽ ꓘꓶꓸ ꓢꓰꓼ ꓟꓶˍ ꓖꓴ ꓑ ꓠꓲ ꓖꓴ ꓟ ꓥ꓿ ꓢꓰꓼ ꓦꓶ ꓮꓽ ꓘꓶꓸ ꓢꓰꓼ ꓟꓶ ꓥꓪ ꓧꓪꓽ ꓕꓳ ꓟ ꓥ ꓟꓲ ꓮꓽ ꓘꓶꓸ ꓚꓬꓸ ꓤꓽꓳ꓿ ꓚꓬꓸ ꓤꓽ ꓶ ꓗꓸ ꓠꓬ ꓬꓲꓼ ꓟꓬ ꓘꓳꓽˍ ꓥ ꓟꓲ ꓙꓽ ꓐꓳ ꓡꓰ ꓧꓪꓸ ꓛꓲꓽ ꓡ ꓥ ꓟꓲ ꓦꓲꓽ ꓟꓶˍ ꓟ ꓟꓽ ꓙꓳ꓿ ꓦꓲꓽ ꓟ ꓗꓪ ꓐꓳ ꓓꓻ ꓟ ꓢ ꓠꓬꓲ ꓐꓳ ꓓꓻ꓿ ꓮ ꓡꓲ ꓗꓷ ꓡꓰ ꓫꓵꓽ ꓥꓪ ꓦꓶ ꓮꓽ ꓘꓶꓸ ꓓꓵꓽ ꓙꓽ ꓟꓶ ꓕꓳ ꓟ ꓮ ꓡꓲ ꓫꓵꓽ ꓥ ꓐꓯ ꓠꓬꓲ ꓖꓳ ꓕꓯ ꓟ ꓖꓳ ꓕꓯ ꓠꓬ ꓟꓸ ꓒ ꓮ ꓡꓲ ꓐꓯ ꓠꓴ ꓖꓳ ꓕꓯ ꓙꓳ ꓟꓸ ꓒ ꓕꓲ ꓕꓲ ꓬꓲ ꓟꓬꓱ ꓟꓲ ꓓꓰꓽ ꓖꓴˍ ꓐꓷ ꓥꓳ꓿ ꓡꓯꓼ ꓐꓯˍ ꓥ ꓟꓲ ꓓꓰꓽˍ ꓥꓳ ꓧꓪ ꓪ ꓢꓰꓽ ꓗꓷ ꓐꓴ ꓥꓪ ꓡꓰ ꓗꓷ ꓖꓴˍ ꓐꓴ꓿ ꓬꓲ ꓦꓲ ꓢꓲ ꓟ ꓙꓳ ꓙ ꓚꓬꓸ ꓚꓬ ꓫꓵ ꓙ ꓚꓬꓸ ꓚꓬ ꓟ ꓥꓪ ꓡꓰ ꓐꓯ ꓥ ꓮ ꓟꓸ ꓟ ꓡꓰ ꓥ ꓥꓪ ꓬꓲꓼ ꓟꓬ ꓘꓪ ꓥꓪ ꓢꓰꓼ ꓥ ꓥꓪ ꓚꓬꓸ ꓙ ꓥ ꓥꓪ ꓕꓯ ꓕꓲ ꓐꓳ ꓓꓻ ꓢ ꓠꓬꓲ ꓮ ꓡꓲ ꓐꓯ ꓐꓯ ꓬꓲ ꓦ ꓡꓰ ꓟꓽ ꓐꓯ ꓥ꓿ ꓮ ꓡꓲ ꓗꓷ ꓡꓰ ꓥ꓿ ꓮ ꓕꓱ ꓠꓬ ꓟꓸ ꓟꓲ ꓢꓳ ꓗꓷ ꓠꓬ ꓦ ꓒꓴ ꓕꓲ ꓟ ꓐꓶꓽ ꓦ ꓒꓴ ꓕꓲ ꓟ ꓐꓶꓽ ꓢꓳ ꓕꓯ ꓥꓪ ꓠꓲꓹ ꓟ ꓗꓪ ꓙꓳˍ ꓟ ꓠꓬ ꓮ ꓡꓲ ꓫꓵꓽ ꓙꓳˍ꓿ ꓠꓬꓲꓸ ꓠꓬꓲ ꓣꓳ ꓢꓲꓽ ꓫꓬ ꓕꓳ ꓶ ꓕꓳ ꓟ ꓡꓲ ꓢꓴ ꓕꓳ ꓶ ꓕꓳ ꓟ ꓔꓯ ꓟꓽ ꓢꓷꓸ ꓠꓬ ꓟꓽ ꓓ꓿ ꓥꓪ ꓠꓲꓹ ꓟ ꓗꓪ ꓡꓰ ꓙꓳ꓿ ꓕꓳ ꓜꓳꓹ ꓕꓳ ꓟ ꓔꓯ ꓥꓪ ꓟꓽ ꓢꓷꓸ ꓠꓬ ꓮ ꓡꓲ ꓐꓯ ꓕꓳ ꓗꓪ ꓐꓳ ꓔ ꓟ ꓥꓪ ꓟꓽ ꓢꓷꓸ꓿ ꓮ ꓡꓲ ꓙꓲꓽ ꓙꓽ ꓫꓵ꓿ ꓮ ꓕꓲ ꓟ ꓥꓪ ꓟ ꓕꓲ ꓟꓳꓼ ꓡꓳ ꓟꓽ ꓢꓷꓸ ꓟꓶꓽ ꓘꓶꓽ ꓠꓯꓼ ꓠꓯꓼ ꓟꓽ ꓢꓷꓸ꓿ ꓕꓳ ꓶ ꓕꓳ ꓟ ꓐꓳ ꓢꓴ ꓥꓪ ꓟꓸ ꓒ ꓪꓴ ꓗ ꓟꓸ ꓖꓶ ꓡ ꓟ ꓔꓯ ꓐꓳ ꓕꓲ ꓠꓬꓲ ꓕꓲ ꓠꓬꓲ ꓐꓳ ꓮ ꓡꓲ ꓚꓬꓹ ꓐ ꓥꓪ ꓦꓲ ꓢꓲ ꓟ ꓬꓰ ꓥꓪ ꓚꓰ ꓟꓯꓸ ꓠꓬ ꓮ ꓔꓲ ꓘꓶꓻ ꓡꓴꓽ ꓩꓴ ꓓꓴ ꓙꓳ꓿ ꓮ ꓔ ꓟ ꓬꓲ ꓟꓯꓸ ꓠꓬ ꓕꓲ ꓠꓬꓲ ꓕꓲ ꓠꓬꓲ ꓬꓰ ꓔꓬ ꓕꓲ ꓠꓬꓲ ꓕꓲ ꓠꓬꓲ ꓔꓴ ꓡ ꓬꓰ ꓟꓶꓽ ꓘꓶꓽ ꓬꓰ ꓥꓪ ꓠꓬ ꓕꓳ ꓶ ꓵ ꓙ ꓦ ꓮ ꓕꓯ ꓐꓯ ꓠꓴ ꓠꓬ ꓥꓪ ꓝꓲ ꓥꓪ ꓝꓲ ꓕ ꓑꓳꓸ ꓟ ꓕꓯ ꓧꓶ ꓕꓳ ꓶ ꓡꓰ ꓵ ꓬꓰ ꓐꓯ ꓫꓵ꓿ ꓥꓪ ꓠꓬ ꓱꓽ ꓡꓳ ꓟ ꓔꓯ ꓕꓳ ꓶ ꓚꓳ ꓔꓯ ꓢꓷꓸ ꓠꓹ ꓟ ꓡꓰ ꓬꓲ ꓡꓰ ꓙ ꓖꓶ ꓙ꓿ ꓖꓳ ꓡꓱ ꓥ ꓟꓲ ꓥꓪ ꓓꓵꓽ ꓙꓽ ꓟ ꓠꓬ ꓮ ꓕꓯ ꓕꓳ ꓶ ꓢꓳꓸ ꓟ ꓗꓪ ꓐꓰ ꓔꓳ ꓫꓵꓽ ꓪꓴ ꓕꓱ ꓡꓰ ꓜꓳ ꓡ ꓠꓬ ꓥꓪ ꓠꓬ ꓓꓵꓽ ꓙꓽ ꓞꓷꓹ ꓓꓴ ꓠꓽ ꓓꓴ ꓥ ꓢꓳ ꓓꓴ ꓥ ꓐꓯ ꓟ ꓥꓪ ꓓꓵꓽ ꓙꓽ ꓞꓷꓹ ꓙ ꓬꓰ꓿ ꓠꓽ ꓥꓪ ꓠꓬꓲ ꓕꓲ ꓠꓬꓲ ꓟ ꓗꓪ ꓐꓰ ꓔꓳ ꓓꓵꓽ ꓙꓽ ꓞꓷꓹ ꓟ ꓠꓽ ꓞꓳ ꓠꓬꓲ ꓕꓲ ꓠꓬꓲ ꓢꓲ ꓒꓽ ꓠꓬꓲ ꓕꓲ ꓟꓳꓼ ꓡꓳ ꓗꓪ ꓞꓲ ꓥꓪ ꓦꓲ ꓗꓪ ꓠꓬꓲ ꓕꓱ ꓡꓱ ꓠꓬꓲ ꓠꓸ ꓔꓬ ꓢꓸ ꓠꓯꓼ ꓠꓬ ꓥꓪ ꓟꓽ ꓙꓲꓳ ꓐꓯ ꓠꓬꓲ ꓓꓵꓽ ꓙꓽ ꓞꓷꓹ ꓠꓹ ꓟ ꓕꓲ ꓑꓹ ꓟ ꓗꓪ ꓥꓪ ꓦꓲ ꓒ ꓕꓲ ꓗꓪ ꓮꓸ ꓖꓴꓽ ꓕꓲ ꓟ ꓠꓴ ꓓꓳꓸ ꓡꓱ ꓫꓵꓽ ꓓꓳ ꓛꓲ ꓩꓴ ꓡ ꓥ ꓟꓽ ꓢꓲ ꓛꓲ ꓩꓴ ꓡ ꓦꓲ ꓘꓴꓽ ꓓꓵꓽ ꓡ ꓠꓬꓲ ꓠꓵ ꓠꓵ ꓫꓵꓽ ꓪ ꓙꓲ ꓥꓳꓽ ꓬꓰ ꓥꓪ ꓟꓶ ꓙꓰ ꓗꓪ ꓮ ꓕꓲ ꓟ ꓥꓪ ꓦꓶ ꓕꓲ ꓡꓯ ꓧꓪ ꓟꓴ ꓢꓴ ꓕꓲ ꓗꓷ ꓖꓳ ꓕꓯ ꓢꓲ ꓒꓽ ꓬꓰ-ꓢꓴ ꓔꓯ ꓬꓳ-ꓦ ꓗꓳ ꓓꓵ ꓔꓲ ꓗꓹ ꓕꓯ ꓬꓲ ꓡꓯꓼ ꓒꓶ ꓗꓪ ꓮꓸ ꓖꓴ ꓡꓰ ꓐꓰ ꓥꓳꓽ ꓡ ꓟꓯꓸ ꓟ ꓔꓯ ꓓꓵꓽ ꓙ ꓛꓲ ꓡ ꓮ ꓕꓲ ꓕꓲ ꓧꓶꓸ ꓢꓴ ꓬꓲ ꓶ ꓗꓷ ꓬꓲ ꓕꓳ ꓟ ꓐꓴ ꓓꓳ ꓖꓳ ꓡꓱ ꓠꓬꓲ ꓕꓳ ꓗꓪ ꓔꓳꓹ ꓜꓳꓽ ꓟ ꓕꓳ ꓟ ꓥ ꓟꓲ ꓕꓱ ꓡꓱ ꓕꓲ ꓖ ꓕꓲ ꓕꓲ ꓡꓰ ꓢꓷꓸ ꓖꓶ ꓠꓲꓹ ꓫꓵ ꓟ ꓥꓳ ꓥ꓿ ꓕꓲ ꓧꓪꓹ ꓜꓳꓽ ꓟ ꓠꓬ ꓠꓴ ꓑꓽ ꓔꓳꓸ ꓥ꓾ ꓑꓽ ꓔꓳꓸ ꓗꓪ ꓪꓽ ꓘꓴ ꓬꓲ ꓫꓬꓹ ꓔꓯ꓾ ꓑꓽ ꓔꓳꓸ ꓗꓪ ꓪꓽ ꓘꓴ ꓬꓲ ꓫꓬꓹ ꓔꓯ ꓕꓯ ꓕꓲ ꓧꓶꓸ ꓬꓲ ꓕꓳ ꓕꓲ ꓧꓶꓸ ꓟ ꓠꓬ ꓪꓽ ꓘꓴ ꓬꓲ ꓫꓬꓹ ꓔꓯ ꓥꓪ ꓗꓶꓸ ꓝꓲꓸ ꓕꓳ ꓟ ꓘꓶꓸ ꓠꓹ ꓥ꓾ ꓖꓳ ꓑꓳꓸ ꓕꓳ ꓗꓶꓸ ꓝꓲꓸ ꓜꓲꓽ ꓫꓵꓸ ꓡꓰ ꓟ ꓕꓱ ꓡꓱ ꓕꓱ ꓡꓱ ꓡꓱ ꓟꓽ ꓠ ꓕꓱ ꓗꓳ ꓓꓵꓽ ꓜꓲ ꓥꓳ ꓮ ꓡꓲ ꓙꓲ ꓙꓲ ꓠꓹ ꓔꓳ ꓬꓲ ꓕꓲ ꓧꓶꓸ ꓜꓳꓽ ꓟ ꓠꓬ ꓥꓪ ꓟꓵꓽ ꓦꓶ ꓬꓰ ꓟꓽ ꓠ ꓮ ꓡꓲ ꓬꓰ ꓓꓴ ꓥ ꓟꓽ ꓢꓷꓸ ꓐꓯ ꓠꓬ ꓥꓪ ꓟꓸ ꓡꓯꓽ ꓗꓸ ꓕꓲ ꓓꓵꓽ ꓙꓽ ꓧꓶ ꓔꓬ꓿ ꓮ ꓕꓲ ꓟꓯꓸ ꓥꓪ ꓦꓶ ꓥꓪ ꓕꓳ ꓡ ꓢ ꓗꓪ ꓠꓬꓲꓸ ꓢꓲ ꓠꓬꓲ ꓕꓲ ꓕꓶꓻ ꓛꓳꓽ ꓗꓷ ꓟ ꓣꓳ ꓧꓪꓽ ꓒꓴ ꓕꓶꓻ ꓞꓲ ꓫꓵꓻ ꓡꓯꓼ ꓫꓵ ꓔꓯ ꓪꓽ ꓘꓴ ꓚꓬ ꓟ ꓔꓯ ꓛꓳꓽ ꓟꓴ ꓡꓰ꓿ ꓖꓳ ꓡꓱ ꓠꓬꓲ ꓢꓴ ꓪꓽ ꓘꓴ ꓔꓬ ꓟ ꓣꓱꓽ ꓕꓳ ꓟ ꓔꓯ ꓛꓳꓽ ꓟꓳꓻ ꓡꓰ ꓥ ꓟꓲ ꓣꓳ ꓗꓳꓸ ꓓꓵ ꓠꓯꓸꓼ ꓗꓪ ꓙꓲ ꓖꓴ ꓦꓶ ꓙꓳ ꓡ ꓗꓴ ꓐꓯ ꓟ ꓣꓱꓽ ꓕꓳ ꓗꓪ ꓣꓱꓽ ꓕꓲ ꓕꓯ ꓢꓷ ꓥꓪ ꓥ꓿ ꓮ ꓡꓲ ꓔ ꓟꓲ ꓠꓬ ꓙꓳ ꓗꓪ ꓛꓳꓽ ꓟꓶ ꓡꓰ ꓕꓯ ꓙꓳ ꓞꓲ ꓫꓵꓻ ꓡꓯꓼ ꓫꓵ ꓙꓳ ꓟ ꓥ ꓟꓲ ꓔꓴ ꓡ ꓔꓬ꓿ ꓖꓳ ꓡꓱ ꓥꓪ ꓔꓯ ꓕꓳ ꓗꓪ ꓗ ꓗꓴ ꓜꓴꓽ ꓗꓪ ꓕꓳ ꓗꓪ ꓬꓲ ꓜꓴꓽ ꓕꓳ ꓗꓪ ꓟꓶꓽ ꓕꓯꓽ ꓫꓵ ꓗꓸ ꓫꓵ ꓕꓱ ꓡꓱ ꓬꓲ ꓜꓴꓽ ꓕꓲ ꓓꓻ ꓟ ꓱꓽ ꓕꓳ ꓟ ꓠꓯꓸ ꓕꓱ ꓡꓱ ꓧꓳꓽ ꓡꓳ ꓕꓱ ꓡꓱ ꓚꓵꓹ ꓓꓳ ꓟ ꓚꓬꓹ ꓪ ꓪ ꓡꓰ꓿ ꓱꓽ ꓡꓱ ꓕꓲ ꓑꓹ ꓛꓳ ꓓꓳ ꓠꓬ ꓥꓪ ꓕꓱ ꓡꓱ ꓧꓹ ꓡꓰ ꓱꓽ ꓡꓱ ꓗꓷ ꓬꓰ ꓥꓪ ꓱꓽ ꓕꓳ ꓟ ꓔꓯ ꓮꓽ ꓘꓶꓸ ꓙꓽ ꓟꓶ꓿ ꓮ ꓕꓲ ꓑꓹ ꓱꓽ ꓕꓳ ꓟ ꓑꓶꓸ ꓓꓴ ꓕꓱ ꓢꓴ ꓪꓽ ꓮ ꓡꓲ ꓐꓯ ꓬꓴ-ꓕꓴ ꓕꓲ ꓟꓵꓽ ꓗꓪ ꓢꓴ ꓪꓽ ꓘꓴ ꓗꓷ ꓔ ꓕꓲ ꓕꓶ ꓱꓽ ꓕꓲ ꓕꓶ ꓛꓳꓽ ꓕꓳ ꓟ ꓥ ꓦꓶ ꓟꓲ ꓣꓳ ꓗꓳꓸ ꓓꓵꓽ ꓗꓪ ꓠꓻ ꓓꓴ ꓙꓳˍ ꓕꓯ ꓓꓵꓽ ꓙꓽ ꓬꓲ ꓖꓴ ꓟꓽ ꓙꓳ ꓕꓯ ꓣꓳ ꓐꓱ ꓶ ꓥ ꓟꓲ ꓮꓽ ꓘꓶꓸ ꓙꓲ ꓖꓴ ꓙꓳˍ ꓡꓳ ꓐꓯˍ ꓟ ꓔꓯ ꓣꓳ ꓕꓲ ꓢꓷꓸ ꓗꓷ ꓢꓷꓸ ꓡꓯꓽ ꓘꓳ ꓠꓲꓹ ꓫꓵˍ ꓥ꓿ ꓖꓳ ꓡꓱ ꓠꓬꓲ ꓮ ꓟꓶ ꓕꓲ ꓕꓲ ꓙꓲ ꓗꓪ ꓟꓸ ꓟꓲ ꓗꓪ ꓙꓳ ꓥ꓿ ꓕꓱ ꓡꓱ ꓥꓳ ꓗꓷ ꓫꓸ ꓟꓳ꓿ ꓣꓳ-ꓟ ꓕꓳ ꓶ 16 ꓕꓱ 17 ꓝꓲꓸ ꓗꓪ ꓥꓪ ꓵ ꓩꓴ ꓡ ꓥꓳ ꓥ꓿ ꓬꓲꓼ ꓤ ꓠꓬꓲ ꓤ ꓐꓴꓳ꓾ ꓠꓴ ꓪꓽ ꓢꓳ ꓟꓶ ꓗꓷ ꓟ ꓟꓸ ꓟꓲ ꓔꓯ ꓔꓳꓹ ꓢꓲ ꓠꓴ ꓪꓽ ꓔꓯ ꓗꓪ ꓡꓯꓽ ꓘꓳ ꓝꓲ ꓢꓴ ꓐꓴ ꓐꓰ ꓡꓱꓸ ꓗꓷ ꓝꓲ ꓢꓴ ꓐꓴ ꓔꓯ ꓤ ꓟꓳ꓿ ꓬꓲ ꓪꓽ ꓔꓯ ꓐꓰ ꓧꓹ ꓙꓰ ꓠꓹ ꓟ ꓥꓪ ꓠꓴ ꓪꓽ ꓔꓯ ꓘꓶꓸ ꓖꓶˍ ꓥꓳ ꓬꓲ ꓐꓯ ꓔ ꓥ꓿ ꓥꓪ ꓠꓴ ꓪꓽ ꓔꓯ ꓘꓶꓸ ꓖꓶˍ ꓥꓳ ꓬꓲ ꓐꓯ ꓔ꓿ ꓖꓳ ꓡꓱ ꓠꓬꓲ ꓟꓸ ꓟꓲ ꓪꓴꓸ ꓓꓵ ꓕꓳ ꓗꓪ ꓣꓴ ꓔ ꓟ ꓠꓬ ꓡꓱꓸ ꓗꓷ ꓝꓲ ꓢꓴ ꓔꓯ ꓤ ꓟꓳ ꓐꓯ ꓢꓲ ꓠꓬꓲ ꓣꓴ ꓔ꓿ ꓖꓳ ꓡꓱ ꓠꓬꓲ ꓠꓬꓲ ꓟꓲ ꓠꓯ ꓕꓳ ꓟ ꓗꓪ ꓢꓴ ꓔꓯ ꓡꓱꓸ ꓗꓷ ꓝꓲ ꓢꓴ ꓥ꓾ ꓢꓴ ꓔꓯ ꓡꓱꓸ ꓗꓷ ꓝꓲ ꓢꓴ ꓗꓪ ꓐꓰ ꓡ ꓞꓳ ꓮꓽ ꓟꓬꓸ ꓠꓬ ꓡꓱꓸ ꓙꓰ ꓔꓬ ꓢꓴ ꓥ ꓟꓲ ꓮꓽ ꓘꓶꓸ ꓙꓳ ꓥ꓾ ꓮꓽ ꓘꓶꓸ ꓙꓳ꓿ ꓱꓽ ꓕꓳ ꓟ ꓑꓶꓸ ꓓꓴ ꓠꓬꓲꓸ ꓠꓬꓲ ꓣꓳꓽ ꓐꓴ ꓥ ꓟꓲ ꓱꓽ ꓕꓳ ꓟ ꓔꓯ ꓟꓽ ꓤ ꓟꓳ ꓠꓬ ꓣꓳꓽ ꓐꓴ ꓥ ꓟꓲ ꓖꓳ ꓡꓱꓸ ꓗꓷ ꓝꓲ ꓢꓴ ꓐꓰ ꓙꓰ ꓕꓲ ꓡꓰ ꓣꓳꓽ ꓥ ꓟꓲ ꓡꓱꓸ ꓙꓰ ꓠ ꓗꓷ ꓡꓰ ꓟ ꓔꓯ ꓣꓳꓽ ꓕꓲ ꓢꓷꓸ ꓪ ꓔ ꓥ꓿ ꓱꓽ ꓕꓳ ꓟ ꓔꓯ ꓣꓳꓽ ꓮ ꓕꓯˍ ꓟꓲ ꓟꓽ ꓤ ꓟꓳ ꓔꓬ ꓟ ꓠꓬ ꓣꓳꓽ ꓐꓱ ꓶ ꓥ ꓟꓲ ꓙꓲ ꓖꓴ ꓟꓽ ꓙꓳ꓾ ꓢꓴ ꓐꓱ ꓶ ꓥ ꓟꓲ ꓙꓲ ꓖꓴ ꓟꓽ ꓙꓳ꓿ ꓬꓲ ꓡꓰ ꓗꓷ ꓡꓰ ꓫꓵ ꓬꓲ ꓪꓽ ꓐꓰ ꓕꓲ ꓓꓶꓽ ꓡꓱꓸ ꓙꓰ ꓠ ꓗꓷ ꓡꓰ ꓟ꓿ ꓖꓳ ꓡꓱ ꓠꓬꓲ ꓠꓬꓲꓸ ꓠꓬꓲ ꓣꓳꓽ ꓐꓴ ꓣꓳꓽ ꓐꓴ ꓔꓯ ꓡꓱꓸ ꓙꓰ ꓝꓲ ꓢꓴ ꓕꓳ ꓟ ꓠꓬ ꓮ ꓡꓲ ꓔꓳꓸ ꓫꓵꓽ ꓞꓳ ꓤ ꓥ ꓐꓯˍ ꓟ ꓔꓯ ꓣꓳꓽ ꓥ ꓟꓲ ꓬꓲ ꓜꓲꓽ ꓢꓷ ꓠꓽ ꓔ ꓮ ꓡꓲ ꓫꓵꓽ ꓗꓪ ꓐꓰ ꓔꓳꓸ ꓣꓳꓽ ꓔꓯ ꓡꓱꓸ ꓙꓰ ꓝꓲ ꓐ ꓡ꓿ ꓮ ꓡꓲ ꓗꓷ ꓡꓰ ꓠꓬꓲ ꓣꓳꓽ ꓔꓯ ꓡꓱꓸ ꓙꓰ ꓝꓲ ꓐ ꓡ ꓐꓯˍ ꓟ ꓔꓯ ꓥ ꓟꓲ ꓣꓳꓽ ꓢꓷ ꓠꓽ ꓔ ꓫꓵꓽ꓿ ꓖꓳ ꓡꓱ ꓠꓬꓲ ꓮ ꓡꓲ ꓫꓵꓽ ꓗꓪ ꓐꓰ ꓔꓴ ꓣꓳ ꓔꓯ ꓡꓱꓸ ꓙꓰ ꓝꓲ ꓐ ꓡ ꓐꓯˍ ꓟ ꓠꓬ ꓣꓳ ꓢꓲꓽ ꓫꓬ ꓕꓳ ꓗꓪ ꓡꓳꓸ ꓠꓬꓲ ꓓꓴ ꓡꓰ ꓥ꓿ ꓬꓲ ꓪꓴꓸ ꓕꓲ ꓠꓬ ꓬꓰ-ꓢꓴ ꓟꓬꓱ ꓟꓯꓻ ꓔ ꓢꓲ ꓡ ꓢꓴ꓾ ꓬꓰ-ꓢꓴ ꓟꓬꓱ ꓟꓯꓻ ꓔ ꓢꓲ ꓡ ꓢꓴ꓿ ꓕꓱ ꓟ ꓟ-ꓕꓲ ꓕꓳ ꓶ 24 ꓕꓱ 5 ꓝꓲ ꓗꓪ꓾ ꓟ-ꓕꓲ ꓕꓳ ꓶ 24 ꓕꓱ 5 ꓝꓲ ꓗꓪ ꓕꓱ ꓗꓪ ꓕꓱ ꓡꓱ ꓐꓯ ꓔ꓿ ꓮ ꓡꓲꓳ ꓐꓯ ꓠꓬ ꓡ ꓞꓳ ꓮꓽ ꓟꓬꓹ ꓠꓬ ꓥꓪ ꓟꓬꓱ ꓗꓪ ꓐꓰ ꓡ ꓢꓲ ꓥꓪ ꓠꓽ ꓙꓲ-ꓢꓴ ꓥ ꓡꓳ ꓐꓰ ꓐꓯ ꓡ ꓥꓳ꓿ ꓡ ꓞꓳ ꓮꓽ ꓟꓬꓹ ꓔꓯ ꓗꓶꓸ ꓡ ꓥꓳ ꓕꓱ ꓐꓯ ꓡꓯ꓿ ꓖꓳ ꓡꓱ ꓠꓬꓲ ꓟꓸ ꓟꓲ ꓕꓱ ꓟ ꓗꓪ ꓐꓯ ꓠꓲꓹ ꓫꓵˍ ꓟ ꓠꓬ ꓬꓰ-ꓢꓴ ꓟꓽ ꓡ ꓧꓶꓸ ꓕꓯ꓾ ꓬꓰ-ꓢꓴ ꓟꓽ ꓡ ꓧꓶꓸ ꓕꓯ ꓗꓪ ꓡ ꓢꓴ ꓕꓲ ꓕꓲ ꓧꓳꓽ ꓟ ꓥꓪ ꓠꓬ ꓙꓲ-ꓢꓴ ꓥ ꓡꓳ ꓐꓯ ꓡ ꓢꓴ ꓮꓽ ꓟꓬꓹ ꓕꓲ ꓡꓰ ꓓꓳ ꓡ ꓥ ꓐꓯ ꓫꓵ꓿ ꓮꓽ ꓟꓬꓹ ꓓꓳ ꓡ ꓥ꓿ ꓖꓳ ꓡꓱ ꓠꓬꓲ ꓠꓬꓲꓸ ꓠꓬꓲ ꓣꓳ ꓑ ꓙꓽ ꓟꓶˍ ꓟ꓾ ꓣꓳ ꓑ ꓙꓽ ꓟꓶˍ ꓟ ꓕꓱ ꓟ ꓚꓵ ꓚꓵ ꓒꓬꓱꓼ ꓔꓬ ꓟ ꓬꓲ ꓕꓱ ꓟ ꓔꓯ ꓥ ꓟꓲ ꓣꓳ ꓢꓷꓸ ꓪ ꓕꓽ ꓥ꓿ ꓣꓳ ꓑ ꓙꓽˍ ꓟ ꓗꓪ ꓐꓰ ꓓꓴ꓿ ꓖꓳ ꓡꓱ ꓠꓬꓲ ꓒꓲ-ꓡꓲ-ꓒꓲ ꓟꓵꓽ ꓗꓪ꓾ ꓒꓲ-ꓡꓲ-ꓒꓲ ꓟꓵꓽ ꓗꓪ ꓔꓬ ꓟ ꓖꓳ ꓕꓲ ꓣꓳ ꓟ ꓠꓬ ꓮ ꓡꓲ ꓐꓯ ꓥꓪ ꓠꓬ ꓙꓲ-ꓢꓴ ꓥ ꓡꓳ ꓕꓱ ꓡꓱ ꓐꓯ ꓔꓬ꓿ ꓙꓲ-ꓢꓴ ꓥ ꓡꓳ ꓕꓱ ꓡꓱ ꓐꓯ ꓔꓬ ꓟ ꓬꓲ ꓕꓱ ꓟ ꓔꓯ ꓥ ꓟꓲ ꓣꓳ ꓢꓷꓸ ꓪ ꓔꓯ꓿ ꓖꓳ ꓡꓱ ꓠꓬꓲ ꓬꓲ ꓠꓬ ꓮ ꓡꓲ ꓔꓯ ꓟ ꓢꓷꓸ ꓡꓰ ꓓꓴ ꓓꓵꓽ ꓙꓽ ꓟꓶ ꓓꓴ ꓬꓲ ꓕꓱ ꓟ ꓥ ꓟꓲ ꓮꓽ ꓘꓶꓸ ꓬꓰ ꓟꓳꓸ ꓖꓶ꓿ ꓬꓰ ꓟꓳꓸ ꓖꓶ ꓢꓲ ꓠꓬꓲ ꓣꓳ ꓦ ꓡꓱ ꓢꓴ ꓐꓴ ꓔꓯ ꓪꓴꓸ ꓙꓰ ꓠꓹ ꓟ ꓥ ꓟꓲ ꓢꓯꓼ ꓕꓵꓼ ꓔꓬ ꓢꓴ ꓬꓲ ꓡꓰ ꓫꓵꓽ ꓥ ꓬꓰ꓿ ꓖꓳ ꓠꓬꓲ ꓕꓱ ꓗꓪ ꓝꓮꓲ ꓕꓲ ꓟ ꓙꓳˍ ꓟ ꓠꓬ ꓣꓳ ꓑ ꓙꓽ ꓟꓶˍ ꓟ꓾ ꓣꓳ ꓑ ꓙꓽ ꓟ ꓧꓶꓽ ꓟꓵꓽ ꓗꓪ꓾ ꓧꓶꓽ ꓟꓵꓽ ꓗꓪ ꓔꓬ ꓟ ꓕꓱ ꓕꓲ ꓣꓳ ꓟ ꓥ ꓟꓲ ꓮ ꓡꓲ ꓟꓯꓼ ꓥꓪ ꓠꓬ ꓬꓰ-ꓢꓴ ꓥ ꓡꓳ ꓐꓯ ꓫꓵ꓿ ꓬꓲ ꓠꓬ ꓮ ꓡꓲ ꓐꓯ ꓬꓰ-ꓢꓴ ꓥ ꓠꓬꓲ ꓬꓰ-ꓢꓴ ꓕꓱ ꓟ ꓠꓬ ꓤ ꓟꓶ ꓤ ꓒꓬꓱꓼ ꓡ ꓗꓷ ꓥ ꓐꓯ ꓫꓵ꓿ ꓤ ꓟꓶ ꓤ ꓬꓲ ꓡꓲ ꓐꓯ ꓔꓬ ꓢꓴ ꓙꓳ ꓬꓲ꓿ ꓬꓲ ꓕꓱ ꓟ ꓐꓴ ꓓꓴ ꓟꓲ ꓠꓯ ꓕꓱ ꓟ ꓗꓪ ꓕꓱ ꓡꓱ ꓐꓯ ꓔꓬ ꓢꓴ ꓙꓳˍ ꓟ ꓔꓯ ꓣꓳ ꓕꓱ ꓡꓱ ꓢꓷꓸ ꓠ ꓔ ꓫꓵ꓾ ꓓꓵꓽ ꓙꓽ ꓠꓬꓲ ꓠ ꓔ ꓫꓵ꓾ ꓔꓱꓹˍ ꓥ ꓟꓽ ꓔꓱꓹˍ ꓥ꓾ ꓜꓳꓽˍ ꓥ ꓟꓽ ꓜꓳꓽ ꓥ꓾ ꓬꓲ ꓚꓵ ꓥ ꓟꓽ ꓥ ꓐꓯˍ ꓟ ꓔꓯ ꓣꓳ ꓢꓷꓸ ꓠꓹ ꓔ ꓫꓵ꓿ ꓖꓳ ꓡꓱ ꓠꓬꓲ ꓕꓱ ꓗꓪ ꓮꓽ ꓟꓬꓹ ꓗꓶꓸ ꓟꓶ ꓡꓰ ꓥꓳ ꓕꓱ ꓡꓱ ꓐꓯ ꓔ ꓥ꓿ ꓮꓽ ꓟꓬꓹ ꓗꓶꓸ ꓟꓶ ꓡꓰ ꓡꓰ ꓐꓯ ꓔ꓿ ꓖꓳ ꓡꓱ ꓥ ꓟꓲ ꓠꓬꓲꓸ ꓠꓬꓲ ꓣꓳ ꓢꓲꓽ ꓫꓬ ꓕꓳ ꓶ ꓗꓪ ꓡꓳꓸ ꓠꓬꓲˍ ꓥꓳ ꓐꓯ ꓠꓬ ꓮ ꓡꓲ ꓟꓽ ꓥ ꓬꓲ꓿ ꓣꓳ ꓢꓲꓽ ꓫꓬ ꓕꓳ ꓶ ꓗꓪ ꓡꓳꓸ ꓠꓬꓲˍ ꓥꓳ ꓐꓯ ꓠꓬ ꓮ ꓡꓲ ꓔ ꓟꓯꓼ ꓕꓱ ꓗꓪ ꓟ-ꓕꓲ ꓕꓳ ꓶ 24 ꓕꓱ 26 ꓝꓲꓸ ꓗꓪ꓾ 24 ꓕꓱ 26 ꓝꓲꓸ ꓗꓪ ꓕꓱ ꓗꓪ ꓐꓯ ꓔ꓿ ꓕꓱ ꓗꓪ ꓐꓯ ꓠꓯ ꓮ ꓡꓲ ꓐꓯ ꓬꓲ ꓪꓽ ꓡꓰ ꓠꓴ ꓪꓽ ꓔꓯ ꓙꓵꓻ ꓢꓴ ꓠꓬ ꓡꓲ ꓛꓲ ꓗꓪ ꓔꓬ ꓡꓳ ꓐꓯ ꓡ ꓠꓬ ꓕꓽ ꓓꓳ ꓙꓰ ꓐꓯ ꓫꓵ꓿ ꓐꓯ ꓡ ꓠꓬ ꓕꓽ ꓓꓳ ꓙꓰ꓿ ꓗꓷ ꓖꓴ ꓗꓪ ꓔꓬ ꓡꓳ ꓐꓯ ꓥ ꓟꓲ ꓕꓽ ꓙꓵꓻ ꓐꓯ ꓫꓵ꓿ ꓕꓽ ꓙꓵꓻ ꓐꓯ ꓠꓹ ꓦ ꓪ ꓔꓯ ꓖꓳ ꓡꓱ ꓥ ꓟꓲ ꓠꓬꓲꓸ ꓠꓬꓲ ꓞꓳ ꓤ ꓠꓬ ꓮꓽ ꓘꓶꓸ ꓕꓱ ꓡꓱ ꓖꓼ ꓙꓰ ꓔꓬ ꓢꓴ ꓥ ꓟꓲ ꓙꓳ꓿ ꓖꓳ ꓡꓱ ꓖꓼ ꓙꓰ ꓔꓬ ꓢꓴ ꓠꓬ ꓮ ꓡꓲ ꓔ ꓐꓯ ꓠꓬ ꓠꓬꓲꓸ ꓠꓬꓲ ꓣꓳ ꓢꓲꓽ ꓫꓬ ꓕꓳ ꓶ ꓕꓳ ꓟ ꓔꓯ ꓟꓽ ꓜꓽ ꓜꓲꓼ ꓔ ꓢꓴ꓾ ꓚꓵ ꓚꓵ ꓟꓽ ꓢꓷꓸ ꓔ ꓢꓴ ꓮ ꓡꓲ ꓕꓶꓻ ꓥ ꓬꓲ꓿ ꓮ ꓕꓳ ꓟ ꓑꓳꓸ ꓓꓴ ꓠꓬꓲꓸ ꓠꓬꓲ ꓣꓳ ꓞꓳ ꓤ ꓮ ꓡꓲ ꓕꓲ ꓣꓳ ꓥ ꓟꓲ ꓢꓲꓽ ꓫꓬ ꓕꓳ ꓶ ꓕꓳ ꓟ ꓔꓯ ꓢꓳ ꓢꓲ ꓠꓬꓲ ꓣꓳ ꓠꓲꓹ ꓟ ꓘꓴ ꓗꓷ ꓔ ꓕꓯ ꓠꓽ ꓮ ꓡꓲ ꓫꓵꓽ ꓗꓪ ꓥ ꓟꓲ ꓣꓳ ꓔꓯ ꓪꓴꓸ ꓙꓰ ꓓꓴ ꓟꓽ ꓙꓳ꓾ ꓫꓸ ꓡꓰ ꓞꓲ ꓓꓴ ꓟꓽ ꓙꓳ꓿ ꓬꓲ ꓕꓳ ꓟ ꓔꓯ ꓣꓳ ꓢꓷ ꓐ ꓔ꓿ ꓕꓳ ꓗꓪ 27 ꓝꓲꓸ ꓗꓪ ꓡꓰ ꓐꓯ ꓔ꓿ ꓟ-ꓕꓲ-ꓕꓳ 24 ꓕꓱ 27 ꓝꓲꓸ ꓗꓪ ꓕꓱ ꓗꓪ ꓐꓯ ꓔ ꓟ ꓠꓬ ꓮ ꓡꓲ ꓐꓯ ꓠꓬ ꓐꓶꓽ ꓓꓳ ꓘꓶꓽ ꓗꓪ ꓐꓰ ꓟꓲꓽ ꓐꓲꓽ ꓙꓬ ꓟ ꓐꓶꓽ ꓓꓵꓽ ꓘꓶꓽ ꓗꓪ ꓛꓲ ꓡꓳꓸ ꓟꓳꓻ ꓟ ꓡꓰ ꓐꓰ ꓡ ꓞꓳ ꓮ ꓐꓲ ꓡ ꓟ ꓥ ꓟꓲ ꓖꓳ ꓟ ꓡꓰ ꓐꓰ ꓗꓹ ꓥ ꓐꓯ ꓫꓵ꓿ ꓣꓳ ꓔꓯ ꓕꓱ ꓡꓱ ꓦꓪꓸ ꓞꓲ ꓐꓯ ꓔ ꓡꓯ꓿ ꓐꓶꓽ ꓓꓳ ꓘꓶꓽ ꓗꓪ ꓟꓲꓽ ꓐꓲꓽ ꓙꓬ ꓟ ꓡꓰ ꓐꓰ ꓐꓶꓽ ꓓꓵꓽ ꓘꓶꓽ ꓗꓪ ꓠꓲꓹ ꓟꓳꓻ ꓟ ꓡꓰ ꓐꓰ ꓗꓹ ꓥ ꓕꓱ ꓐꓯ ꓔ ꓬꓲ꓿ ꓕꓱ ꓗꓪ 30 ꓝꓲꓸ ꓗꓪ ꓠꓬ ꓕꓱ ꓐꓯ ꓔ꓿ ꓡ ꓞꓳ ꓮ ꓐꓲ ꓡ ꓟ ꓬꓲ ꓢꓷꓸ ꓡꓰ ꓓꓴ ꓠꓬ ꓟꓴꓽ ꓗꓪ ꓗꓪ ꓟꓳꓸ ꓖꓶ ꓡ ꓥꓳ ꓐꓯ ꓬꓲ꓿ ꓖꓳ ꓕꓯ ꓟꓲ ꓠꓯ ꓗꓪ ꓟꓲ ꓠꓯ ꓗꓪ ꓟ ꓞꓳ ꓫꓵꓽ ꓥ ꓕ ꓑꓳꓸ ꓮꓸ ꓛꓬ ꓙꓱꓽ ꓢꓲ ꓠꓬꓲ ꓡ ꓞꓳ ꓮ ꓐꓲ ꓠꓬ ꓢꓯꓼ ꓜꓳ ꓪꓽ ꓠꓬꓲ ꓠꓬꓲ ꓢꓯꓼ ꓜꓳ ꓪꓽ ꓠꓬꓲ ꓐꓰ ꓟꓬꓱ ꓓꓳꓽ ꓓꓽ ꓟ ꓐꓰ ꓮ ꓡꓲ ꓐꓯ ꓟꓴꓽ ꓗꓪ ꓗꓪ ꓟꓴ ꓗꓴꓸ ꓜꓲꓽ ꓢꓲ ꓡꓻ ꓟ ꓬꓲ ꓪꓽ ꓟꓳꓻ ꓥꓳ ꓕꓱ ꓐꓯ ꓔ ꓬꓲ꓿ ꓣꓳ ꓔꓯ ꓡꓰ ꓐꓯ ꓔ ꓬꓲ꓿ ꓖꓳ ꓡꓱ ꓠꓬꓲ ꓕꓱ ꓗꓪ ꓟꓳꓸ ꓖꓶ ꓓꓴ ꓕꓳ ꓶ 1 ꓕꓱ 7 ꓝꓲꓸ ꓗꓪ꓾ ꓟꓳꓸ ꓖꓶ ꓓꓴ ꓕꓳ ꓶ 1 ꓕꓱ 7 ꓝꓲꓸ ꓗꓪ ꓕꓱ ꓡꓱ ꓐꓯ꓾ ꓠꓬꓲ ꓠꓹ ꓬꓲ ꓠꓬ ꓟꓴ ꓗꓴꓸ ꓜꓲꓽ ꓢꓲ ꓡ ꓕꓯ ꓟꓬ ꓢꓶꓽ ꓥ ꓕ ꓑꓳꓸ ꓐꓰ ꓬꓲ ꓔꓯ ꓗꓸ ꓗꓷ ꓢꓴ ꓮꓽ ꓙꓵˍ ꓟꓲ ꓬꓲ ꓔꓯ ꓡꓳꓸ ꓟꓳˍ ꓥꓳ꓿ ꓝꓮꓲ ꓠꓬ ꓟꓲ ꓠꓯ ꓗꓪ ꓟ ꓞꓳ ꓫꓵꓽ ꓮꓽ ꓙꓵ ꓬꓲ ꓑꓶꓸ ꓓꓴ ꓮꓸ ꓛꓬ ꓙꓱꓽˍ ꓥꓳ ꓕꓲ ꓐꓯ꓿ ꓮꓸ ꓛꓬ ꓙꓱꓽˍ ꓥ ꓐꓯ꓿ ꓖꓳ ꓡꓱ ꓠꓬꓲ ꓕꓱ ꓗꓪ ꓡꓳꓸ ꓠꓬꓲˍ ꓥꓳ ꓐꓯ ꓠꓬ ꓣꓳ ꓢꓲ ꓒꓽ ꓬꓰ-ꓢꓴ ꓬꓯꓼ ꓡ ꓕꓯ ꓐꓶꓽ ꓓꓳ ꓘꓶꓽ ꓗꓪ ꓐꓰ ꓟꓲꓽ ꓐꓲꓽ ꓙꓰˍ ꓟ ꓡꓰ ꓐꓰ ꓐꓶꓽ ꓓꓵꓽ ꓘꓶꓽ ꓗꓪ ꓐꓰ ꓠꓲꓹ ꓟꓳ ꓡ ꓟ ꓔꓯ ꓣꓳ ꓕꓲ ꓢꓷꓸ ꓪ ꓔꓯ꓾ ꓣꓳ ꓢꓷꓸ ꓪ ꓔ꓾ ꓡꓳꓸ ꓟꓳ ꓪ ꓔ ꓕꓱ ꓡꓱ ꓐꓯ ꓔ ꓟ ꓥ꓿ ꓖꓳ ꓡꓱ ꓠꓬꓲ ꓡ ꓞꓳ ꓮ ꓐꓲ ꓡ ꓞꓳ ꓮ ꓐꓲ ꓬꓰ-ꓢꓴ ꓟꓴꓽ ꓗꓪ ꓗꓪ ꓐꓰ ꓬꓯꓼ ꓡ ꓕꓯ꓾ ꓬꓯꓼ ꓡ ꓕꓯ ꓠꓬ ꓮꓽ ꓙꓵ ꓢꓴ ꓟꓬ ꓢꓶꓽ ꓙꓳ ꓢꓴ ꓥ ꓕ ꓑꓳꓸ꓾ ꓟꓬ ꓢꓶꓽ ꓙꓳ ꓢꓴ ꓥ ꓕ ꓑꓳꓸ ꓬꓲ ꓔꓯ ꓟꓳꓻ ꓥꓳ ꓐꓯ ꓔ ꓫꓵ꓿ ꓟꓽ ꓟꓳꓻ ꓟꓽ ꓐꓯ ꓔ ꓦꓴ ꓟꓽ ꓟꓳꓻ ꓥꓳ ꓕꓲ ꓐꓯ ꓔ ꓫꓵ꓿ ꓖꓳ ꓡꓱ ꓠꓬꓲ ꓬꓰ-ꓢꓴ ꓡ ꓟ ꓠꓬ ꓘꓳ ꓫꓱ ꓫꓱ ꓡ ꓢꓴ ꓟꓽ ꓥ꓾ ꓘꓳ ꓫꓱ ꓫꓱ ꓡ ꓢꓴ ꓟꓽ ꓥ꓾ ꓮꓽ ꓙꓵ ꓟꓳꓻ ꓟꓳꓻ ꓡꓰ ꓡ ꓟ ꓬꓯꓼ ꓡ ꓟ ꓔꓯ ꓣꓳ ꓕꓲ ꓢꓲ ꓪ ꓔ꓿ ꓖꓳ ꓡꓱ ꓠꓬꓲ ꓢꓲ ꓒꓽ ꓬꓰ-ꓢꓴ ꓡ ꓟ ꓠꓬ ꓮꓸ ꓫꓵ ꓔꓯ ꓫꓱꓸ ꓐꓯ ꓠꓬ ꓠꓬꓲꓸ ꓠꓬꓲ ꓟꓲꓽ ꓟꓲ ꓥ꓾ ꓟꓲꓽ ꓟꓲ ꓕꓳ ꓟ ꓓꓳ ꓡ ꓕꓯ ꓟꓬ ꓢꓶꓽ ꓙꓳ ꓢꓴ ꓥ ꓕ ꓑꓳꓸ ꓠꓬ ꓟꓲꓽ ꓟꓲ ꓕꓳ ꓟ ꓔꓯ ꓡꓳꓸ ꓟꓳˍ ꓟ ꓡꓰ ꓐꓰ ꓮ ꓡꓲ ꓡꓳꓸ ꓟꓳˍ ꓥ ꓐꓯ ꓫꓵ꓿ ꓣꓳ ꓔꓯ ꓗꓪ ꓠꓯ ꓞꓲ ꓞꓲ ꓗꓳ ꓫꓱ ꓫꓱ ꓗꓪ ꓡ ꓢꓲ ꓠꓬꓲ ꓥꓪ ꓠꓬ ꓙꓲ-ꓢꓴ ꓥꓳ꓾ ꓥꓪ ꓠꓬ ꓬꓰ-ꓢꓴ ꓥꓳ ꓐꓯ ꓢꓴ ꓠꓬ ꓮ ꓕꓳ ꓟ ꓠꓬ ꓟꓽ ꓥ ꓫꓵ꓿ ꓮ ꓕꓳ ꓟ ꓔꓯ ꓣꓳ ꓜꓽ ꓜꓲꓼ ꓠ ꓔ ꓣꓳ ꓢꓷꓸ ꓠ ꓔ ꓫꓵ꓿ ꓬꓰ-ꓢꓴ ꓡ ꓟ ꓠꓬ ꓮ ꓡꓲ ꓡ ꓐꓯˍ ꓟ ꓖꓳ ꓡꓱ ꓠꓬꓲ ꓟꓴꓽ ꓗꓪ ꓗꓪ ꓐꓰ ꓬꓯꓼ ꓡ ꓟ ꓔꓯ ꓟꓬ ꓢꓶꓽ ꓥ ꓕ ꓑꓳꓸ ꓟꓽ ꓟꓳꓻ ꓟꓳ ꓥ꓿ ꓟꓽ ꓟꓳꓻ ꓟꓳ ꓡ ꓢꓴ ꓕꓱ ꓟ ꓠꓬ ꓮ ꓡꓲ ꓐꓯ꓾ ꓟꓽ ꓟꓳꓻ ꓟꓳ ꓡ ꓢꓴ ꓕꓱ ꓟ ꓠꓬ ꓟꓽ ꓔꓱꓹˍ ꓟ ꓬꓰ-ꓢꓴ ꓥ ꓬꓲ꓿ ꓕꓱ ꓟ ꓠꓬ ꓠꓬꓲꓸ ꓠꓬꓲ ꓣꓳ ꓙꓲ ꓔꓬ ꓟ ꓬꓰ-ꓢꓴ ꓙꓲ-ꓢꓴ ꓟꓽ ꓥ ꓦꓴ ꓟ ꓗꓳ ꓫꓱ ꓫꓱ ꓡ ꓢꓴ ꓟꓬ ꓢꓶꓽ ꓥ ꓕ ꓑꓳꓸ ꓟꓽ ꓟꓳꓻ ꓢꓴ ꓡ ꓗꓷ ꓢꓴ ꓟꓽ ꓔꓱꓹˍ ꓟ ꓙꓲ-ꓢꓴ ꓬꓲ ꓡꓰ ꓗꓷ ꓬꓰ ꓫꓵ꓿ ꓖꓳ ꓡꓱ ꓠꓬꓲ ꓕꓳ ꓗꓪ ꓬꓰ-ꓢꓴ ꓡꓰ ꓐꓯˍ ꓟ ꓠꓬ ꓥꓪ ꓟꓬꓱ ꓡꓰ ꓟꓯꓻ ꓔ ꓢꓴ ꓥꓳ ꓐꓯ ꓫꓵ ꓕꓲ ꓕꓲ ꓐꓴ ꓟ ꓬꓰ-ꓢꓴ ꓟꓬꓱ ꓡꓰ ꓟꓯꓻ ꓔ ꓢꓴ ꓖꓳ ꓕꓲ ꓧꓳꓽ ꓟ ꓖꓳ ꓕꓲ ꓣꓳ ꓟ ꓕꓲ ꓐꓯ ꓡꓯ꓿ ꓕꓱ ꓗꓪ ꓣꓳ ꓠꓬ ꓠꓬꓲꓸ ꓠꓬꓲ ꓣꓳ ꓐꓴ ꓥ ꓟꓲ ꓱꓽ ꓕꓲ ꓕꓶꓽ ꓔꓯ ꓒ ꓙꓵ ꓗꓷ ꓠꓬ ꓣꓳ ꓥ ꓟꓲ ꓬꓲ ꓪꓽ ꓡꓰ ꓐꓰ ꓡꓱꓸ ꓗꓷ ꓢꓴ꓾ ꓬꓲ ꓡꓰ ꓐꓰ ꓡꓱꓸ ꓗꓷ ꓢꓴ꓾ ꓣꓳ ꓕꓲ ꓤꓶꓻ ꓡꓱꓸ ꓬꓲ ꓔꓯ ꓪꓴꓸ ꓓꓵ ꓕꓱ ꓙꓽ ꓥ ꓟꓲ ꓮꓸ ꓫꓵ ꓙꓲ ꓖꓴ ꓟꓽ ꓙꓳ꓿ ꓱꓽ ꓡꓱ ꓗꓷ ꓬꓰ ꓟ ꓥ ꓫꓵ꓿ ꓱꓽ ꓕꓳ ꓟ ꓑꓳꓸ ꓓꓴ ꓣꓳ ꓥ ꓟꓲ ꓕꓳ ꓗꓪ ꓢꓲꓽ ꓫꓬ ꓕꓳ ꓕꓳ ꓟ ꓔꓯ ꓣꓳ ꓮ ꓡꓲ ꓕꓲ ꓣꓳ ꓥ ꓟꓲ ꓢꓷꓸ ꓠ ꓔ ꓟ ꓜꓽ ꓜꓲꓼ ꓠ ꓔ ꓟ ꓥ ꓡꓳ ꓥ꓿ ꓬꓲ ꓕꓳ ꓟ ꓑꓳꓸ ꓓꓴ ꓬꓲ ꓕꓳ ꓗꓪ ꓣꓳ ꓕꓳ ꓗꓪ ꓔꓬ ꓢꓴ ꓠꓬ ꓟꓽ ꓜꓽ ꓜꓲꓼ ꓐꓯ ꓠꓬꓲ ꓐꓯ ꓔꓬ ꓟ ꓟꓽ ꓥ ꓥ꓿ ꓕꓳ ꓗꓪ ꓔꓬ ꓢꓴ ꓠꓬ ꓦ ꓕꓲ ꓒꓳꓹ ꓗꓪ ꓞꓳ ꓪꓴꓽ ꓞꓳ ꓔꓲ ꓡꓰ ꓥꓳ꓿ ꓬꓲ ꓕꓳ ꓟ ꓑꓳꓸ ꓓꓴ ꓕꓳ ꓗꓪ ꓢꓲꓽ ꓫꓬ ꓕꓳ ꓗꓪ ꓜꓳꓽ ꓟ ꓡꓰ ꓕꓱ ꓡꓰ ꓜꓽ ꓜꓲꓼ ꓟ ꓗꓪ ꓐꓰ ꓕꓱ ꓡꓰ ꓢꓷꓸ ꓖꓶ ꓩꓴ ꓡ ꓟ ꓥꓳ ꓥ꓿ ꓠꓬꓲ ꓟ ꓕꓲ ꓟ ꓟꓽ ꓔꓱꓹ ꓟ ꓟꓸ ꓒ ꓐꓴ ꓔꓯ ꓤ ꓟꓳ꓿ ꓟꓽ ꓔꓱꓹ ꓟ ꓟꓸ ꓒ 2 ꓒꓲ-ꓕꓱ ꓕꓳ ꓶ 2 ꓕꓱ 1 ꓝꓲꓸ ꓗꓪ ꓔꓴ 3 ꓝꓲꓸ ꓗꓪ꓾ 2 ꓒꓲ-ꓕꓱ ꓕꓳ ꓶ 2 ꓕꓱ 1 ꓝꓲꓸ ꓗꓪ ꓔꓴ 3 ꓝꓲꓸ ꓗꓪ ꓞꓲ ꓟ ꓕꓱ ꓗꓪ ꓕꓱ ꓡꓱ ꓐꓯ ꓔ꓿ ꓖꓳ ꓡꓱ ꓥ ꓟꓲ ꓧꓶꓸ ꓕꓯ ꓑ ꓫꓬꓼ ꓐꓴ ꓗꓳ ꓡꓳ ꓗꓪ ꓟꓽ ꓔꓱꓹ ꓟ ꓟꓷꓽ ꓠꓷꓹ ꓝꓸ ꓢꓴ ꓐꓴ ꓓꓳ ꓡ ꓗꓷ ꓟ ꓡꓰ ꓐꓰ ꓠꓴ ꓪꓽ ꓗꓳ ꓡꓳ ꓗꓪ ꓟꓲ ꓟꓽ ꓔꓱꓹ ꓟ ꓟꓸ ꓒ ꓐꓴ ꓓꓳ ꓡ ꓥꓳ꓿ ꓬꓲ ꓪꓽ ꓠꓬ ꓘꓳ ꓫꓱꓸ ꓫꓱꓸ ꓐꓬ ꓡꓰ ꓓꓴ ꓖꓳꓼˍ ꓟ ꓟꓸ ꓟꓲ ꓔꓬ ꓡ ꓢꓲ ꓮ ꓡꓲ ꓐꓯ ꓔꓬ ꓡ ꓢꓲ ꓠꓬꓲ ꓢꓴ ꓣꓴ ꓢꓲ ꓒꓽ ꓔꓯ ꓟꓽ ꓤꓶꓸ ꓤꓶꓸ ꓚꓲ ꓛꓬ ꓔꓯ ꓠꓲꓹ ꓞ ꓟꓶꓽ ꓬꓰ ꓝꓲ ꓓꓴ ꓔꓬ ꓡ ꓥꓳ ꓐꓯ ꓫꓵ꓿ ꓚꓲ ꓛꓬ ꓔꓯ ꓠꓲꓹ ꓞ ꓟꓶꓽ ꓡꓰ ꓝꓲ ꓓꓴ ꓕꓲ ꓝꓲꓸ ꓗꓪ꓾ ꓠꓬꓲꓽ ꓝꓲꓸ ꓗꓪ ꓬꓲ ꓪꓽ ꓦꓯꓸ ꓠꓲꓹ ꓙꓵꓽˍ ꓟ ꓔꓯ ꓞꓳ ꓢꓴ ꓮꓽ ꓟꓬꓹ ꓙꓳ ꓡ ꓢꓲ ꓕꓱ ꓟ ꓑꓶꓸ ꓓꓴ ꓔꓱꓹˍ ꓟ ꓙ ꓖꓴ ꓔꓯ ꓚꓬꓼ ꓡꓯꓼ ꓢꓲ ꓠꓬꓲ ꓐꓯ ꓒꓯꓹ ꓓꓴ ꓓꓳ ꓡ ꓥꓳ ꓕꓱ ꓡꓱ ꓐꓯ ꓡ꓿ ꓢ ꓝꓲꓸ ꓗꓪ ꓟꓸ ꓒ ꓕꓱ ꓕꓲ ꓧꓳꓽ ꓟ ꓠꓬ ꓠꓲꓹ ꓦꓯꓸ ꓟ ꓐꓰ ꓗꓶꓸ ꓘꓶꓽ ꓡꓰ ꓚꓰꓼ ꓔ ꓟ ꓟꓸ ꓟꓲ ꓡꓰ ꓠꓴ ꓪꓽ ꓔꓯ ꓟꓸ ꓒꓬꓽ ꓢꓲ ꓬꓲ ꓪꓽ ꓙꓲ ꓖꓴ ꓐꓱ ꓶ ꓠꓴ ꓪꓽ ꓔꓯ ꓣꓱꓽ ꓡ ꓥꓳ꓿ ꓮ ꓠꓱ ꓕꓯ ꓡꓰ ꓬꓲ ꓪꓽ ꓔꓯ ꓐꓯ ꓟꓴ ꓘꓶꓽ ꓠꓹ ꓟ ꓦꓬꓼ ꓠꓬꓲ ꓠꓬ ꓬꓲ ꓪꓽ ꓕꓯꓽ ꓢꓲ ꓗꓪ ꓚꓰꓹ ꓞꓹ ꓡꓳ꓿ ꓬꓲ ꓪꓽ ꓟꓶꓽ ꓬꓰ ꓓꓴ ꓠꓬ ꓟꓽ ꓬꓲꓼ ꓟꓶ ꓔꓬ ꓕꓲ ꓐꓯ ꓦꓬꓼ ꓬꓲ ꓪꓽ ꓟꓶꓽ ꓬꓲ ꓓꓴ ꓠꓬ ꓕꓯˍ ꓟꓲ ꓟꓽ ꓬꓲ ꓟꓶ ꓔꓬ ꓕꓲ ꓐꓯ ꓔ ꓥ꓿ ꓖꓳ ꓡꓱ ꓠꓬꓲ ꓟꓸ ꓟꓲ ꓕꓱ ꓟ ꓗꓪ ꓟꓸ ꓟꓲ ꓕꓱ ꓟ ꓔꓯ ꓣꓳ ꓡꓳꓸ ꓠꓬꓲˍ ꓥꓳ ꓟꓸ ꓠꓬ ꓟꓽ ꓔꓱꓹ ꓟ ꓟꓸ ꓒ ꓓꓳ ꓡ ꓡꓳ ꓐꓯˍ ꓟ ꓔꓯ ꓠꓬꓲꓸ ꓠꓬꓲ ꓣꓳ ꓔꓯ ꓙꓳ ꓗꓽ ꓖꓶ ꓔ ꓟ ꓕꓱ ꓟ ꓔꓯ ꓤ ꓟꓳ ꓐꓯˍ ꓟ ꓥ ꓫꓵ꓿ ꓤ ꓟꓳ ꓟꓽ ꓔꓱꓹ ꓟ ꓟꓸ ꓒ ꓕꓱ ꓟ ꓔꓯ ꓥ ꓟꓲ ꓣꓳ ꓢꓷꓸ ꓠ ꓗꓹ ꓟ ꓣꓳ ꓔꓯ ꓟꓽ ꓛꓲ ꓡ ꓧꓶꓸ ꓕꓯ ꓡꓰ ꓙꓳ ꓗꓽ ꓖꓶ ꓔ ꓖꓶˍ ꓟ ꓬꓲ ꓡꓰ ꓫꓵ꓿ ꓣꓳ ꓔꓯ ꓙꓳ ꓗꓽ ꓖꓶ ꓔ ꓖꓶˍ ꓥ ꓟꓲ ꓞꓳ ꓙꓰ ꓢꓴ ꓥ ꓟꓲ ꓣꓳ ꓥ ꓟꓽ ꓞꓳ ꓢꓴ ꓥ ꓟꓲ ꓣꓳ ꓢꓲꓽ ꓫꓬ ꓕꓳ ꓶ ꓗꓪ ꓠꓬꓲꓸ ꓠꓬꓲ ꓕꓲ ꓐꓱ ꓟ ꓢꓲꓽ ꓫꓬ ꓕꓳ ꓶ ꓙꓲ ꓙꓲ ꓢꓷꓸ ꓔ ꓥ ꓟꓲ ꓞꓳ ꓙꓰ ꓔꓬ ꓢꓴ ꓣꓳ ꓬꓲ ꓡꓰ ꓗꓹ ꓫꓵ꓿ ꓬꓲ ꓕꓳ ꓟ ꓐꓳ ꓟꓽ ꓔꓱꓹ ꓟ ꓟꓸ ꓒ ꓓꓳ ꓡ ꓟ ꓠꓬ ꓮ ꓡꓲ ꓟ ꓢꓴ ꓔꓯ ꓟꓽ ꓫꓱ ꓮꓽ ꓟ ꓔꓯ ꓟꓽ ꓫꓱ ꓖꓳ ꓡꓱ ꓠꓬꓲ ꓬꓲ ꓪꓽ ꓠꓬ ꓘꓳ ꓫꓱ ꓫꓱ ꓡ ꓢꓲ ꓠꓬꓲ ꓢꓴ ꓔꓯ ꓐꓬ ꓡꓰ ꓝꓲ ꓠꓹ ꓟ ꓡꓰ ꓖꓳ ꓡꓰ ꓝꓲ ꓠꓹ ꓟ ꓡꓰ ꓟꓸ ꓟꓲ ꓬꓲ ꓔꓳ ꓟ ꓔꓯꓹ ꓓꓵ ꓡ ꓬꓲ ꓐꓬ ꓡꓰ ꓝꓲ ꓠꓹ ꓟ ꓖꓳ ꓡꓰ ꓝꓲ ꓠꓹ ꓟ ꓬꓲ ꓡꓲ ꓫꓵ ꓔꓯꓹ ꓓꓵ ꓡ ꓬꓲ ꓖꓳ ꓡꓱ ꓠꓬꓲ ꓬꓲ ꓪꓽ ꓠꓬ ꓦꓯꓸ ꓠꓲꓹ ꓙꓲˍ ꓟ ꓐꓰ ꓗꓶꓸ ꓘꓶꓽ ꓡꓰ ꓚꓰꓼ ꓓꓳ ꓡ ꓢꓲ ꓠꓬꓲ ꓐꓯ ꓫꓵ ꓬꓲ ꓪꓽ ꓔꓯ ꓬꓲ ꓪꓽ ꓚꓰꓼ ꓦꓴ ꓟ ꓬꓲ ꓔꓳ ꓟ ꓖꓳ ꓡꓱ ꓠꓬꓲ ꓬꓲ ꓪꓽ ꓠꓬ ꓟꓽ ꓔꓱꓹ ꓟ ꓟꓸ ꓟꓲ ꓡꓰ ꓮ ꓡꓲ ꓟꓯꓼ ꓠꓴ ꓪꓽ ꓔꓯ ꓟꓸ ꓒꓬꓽ ꓡ ꓢꓲ ꓠꓬꓲ ꓬꓲ ꓪꓽ ꓡꓰ ꓠꓴ ꓪꓽ ꓔꓯ ꓣꓱꓽ ꓡ ꓥꓳ ꓐꓯ ꓬꓲ ꓪꓽ ꓐꓬꓱꓼ ꓙꓲ ꓖꓴ ꓟꓶ ꓠꓹ ꓟ ꓖꓳ ꓡꓱ ꓠꓬꓲ ꓬꓲ ꓪꓽ ꓠꓬ ꓠꓴ ꓪꓽ ꓔꓯ ꓣꓱꓽ ꓡ ꓕꓱ ꓡꓱ ꓐꓯ ꓔ ꓟ ꓣꓳ ꓔꓯ ꓕꓱ ꓡ ꓫꓬꓽ ꓫꓬ ꓡꓰ ꓢꓲꓽ ꓫꓬ ꓕꓳ ꓶ ꓗꓪ ꓟꓸ ꓔ ꓖꓶ ꓡꓯ ꓟꓽ ꓔꓱꓹ ꓟ ꓟꓸ ꓒ ꓪꓴ ꓠꓴ ꓪꓽ ꓗꓳ ꓡꓳ ꓗꓪ ꓐꓰ ꓓꓳ ꓡ ꓥꓳ ꓐꓯˍ ꓟ ꓖꓳ ꓡꓱ ꓠꓬꓲ ꓠꓬꓲꓸ ꓠꓬꓲ ꓟꓲ ꓠꓯ ꓕꓳ ꓟ ꓪ ꓮꓸ ꓫꓵ ꓥ ꓟꓲ ꓬꓲ ꓪꓴꓸ ꓓꓳ ꓡ ꓟ ꓠꓬ ꓠꓬꓲꓸ ꓠꓬꓲ ꓣꓱꓽ ꓣꓳ ꓣꓱꓽ ꓙꓲ ꓣꓳ ꓣꓱꓽ ꓠ ꓔ ꓟ ꓮ ꓡꓲ ꓫꓵꓽ ꓥ ꓟꓲ ꓬꓲ ꓪꓴꓸ ꓓꓳ ꓡ ꓟ ꓠꓬ ꓬꓲ ꓚꓵ ꓥ ꓬꓲ ꓗꓸ ꓠꓯꓸ ꓗꓪ ꓬꓲ ꓫꓵꓽ ꓓꓳ ꓡ ꓟ ꓠꓬ ꓧꓶꓸ ꓕꓯ ꓬꓲ ꓪꓴꓸ ꓓꓳ ꓡ ꓟ ꓡꓰ ꓐꓰ ꓟꓽ ꓗ ꓬꓲ ꓚꓬ ꓬꓲ ꓚꓬ ꓥ ꓫꓵ꓿ ꓬꓲ ꓕꓳ ꓟ ꓑꓳꓸ ꓓꓴ ꓬꓲ ꓕꓳ ꓟ ꓔꓯ ꓣꓳ ꓮꓽ ꓘꓶꓸ ꓤ ꓟꓳ ꓠ ꓔ ꓥ ꓥ꓿ ꓖꓳ ꓡꓱ ꓠꓬꓲ ꓬꓲ ꓪꓽ ꓔꓯ ꓣꓳ ꓔꓯ ꓐꓬ ꓡꓰ ꓝꓲ ꓠꓹ ꓟ ꓟꓸ ꓟꓲ ꓔꓯꓹ ꓓꓵꓽ ꓡ ꓢꓲ ꓠꓬꓲ ꓬꓲ ꓪꓽ ꓐꓬꓱꓼ ꓙꓲ ꓖꓴ ꓟꓶ ꓠꓹ ꓟ ꓐꓬꓱꓼ ꓣꓳ ꓔꓯ ꓣꓱꓽ ꓡ ꓟ ꓔꓯ ꓥ ꓟꓲ ꓣꓳ ꓕꓱ ꓡꓱ ꓢꓷꓸ ꓪ ꓓ ꓥ꓿ ꓖꓳ ꓡꓱ ꓠꓬꓲ ꓬꓲ ꓪꓽ ꓡꓰ ꓬꓲ ꓪꓽ ꓡꓰ ꓐꓰ ꓡꓱꓸ ꓙꓰ ꓠ ꓗꓷ ꓡꓰ ꓣꓳ ꓕꓱ ꓟ ꓔꓯ ꓟꓽ ꓤ ꓟꓳ ꓠꓬ ꓢꓴ ꓥ ꓟꓲ ꓢꓴ ꓡꓰ ꓓꓴ ꓖꓳ ꓕꓱ ꓡꓰ ꓐꓰ ꓕꓲ ꓡꓯꓹ ꓐꓰ ꓡꓱꓸ ꓙꓰˍ ꓟ ꓔꓯ ꓣꓳ ꓢꓷꓸ ꓪ ꓔ ꓦꓲ꓿ ꓖꓳ ꓡꓱ ꓠꓬꓲ ꓮꓸ ꓫꓵ ꓗꓪˍ ꓟꓲ ꓮꓸ ꓫꓵ ꓗꓪˍ ꓟꓲ ꓕꓱ ꓡꓱ ꓥꓳ꓿ ꓥ ꓠꓬꓲꓸ ꓠꓬꓲ ꓣꓳ ꓐꓯ ꓗꓷ ꓟ ꓡꓰ ꓮꓽ ꓫꓵ ꓑꓸ ꓐꓯ ꓗꓷ ꓟ ꓡꓰ ꓐꓴ ꓥꓳ꓿ ꓬꓲ ꓪꓴꓸ ꓓꓳ ꓡ ꓟ ꓕꓳ ꓟ ꓠꓬ ꓮꓸ ꓫꓵ ꓦꓶ ꓬꓲ ꓚꓵ ꓥꓳ꓿ ꓖꓳ ꓕꓯ ꓢ ꓗꓳꓸ ꓡ ꓟ 30 ꓘꓳꓼ꓾ ꓗꓳꓸ ꓡ ꓟ 30 ꓘꓳꓼ ꓟ ꓶꓻ ꓤ ꓚꓰ ꓠꓬꓲꓸ ꓠꓬꓲ ꓟ ꓶꓻ ꓤ ꓚꓰ ꓠꓴ ꓙꓰ ꓔꓯ ꓡꓯꓽ ꓘꓳ ꓠꓬꓲ ꓛꓳ꓿ ꓕꓲ ꓟ ꓕꓲ ꓫꓵꓽ ꓧꓶꓸ ꓕꓯˍ ꓟ ꓠꓬ ꓮꓽ ꓘꓶꓸ ꓙꓰˍ ꓥ꓾ ꓮꓽ ꓘꓶꓸ ꓙꓰˍ꓾ ꓮꓽ ꓘꓶꓸ ꓮ ꓡꓲ ꓣꓱꓽ ꓥ ꓟꓲ ꓣꓱꓽ ꓐꓬ ꓡꓰ ꓟꓽ ꓓ ꓟ ꓐꓬ ꓡꓰ ꓩꓴˍ ꓟ꓿ ꓠꓬꓲꓸ ꓠꓬꓲ ꓟ ꓠꓽ ꓓꓳ ꓡ ꓟ ꓠꓽ ꓢ ꓢ ꓕꓲ ꓑ ꓡꓲ ꓟꓶ ꓡꓶꓹ ꓚꓬꓹ ꓚꓬꓹ ꓟꓽ ꓪ ꓐꓬ ꓡꓰ ꓡꓰ ꓔ ꓫꓵ꓿ ꓢ ꓟ ꓕꓲ ꓟ ꓟꓽ ꓙꓲˍ ꓟ ꓡ ꓞꓳ ꓔꓯ ꓕꓲ ꓡꓱ ꓕꓳ ꓶ 15 ꓕꓱ 33 ꓝꓲꓸ ꓗꓪ ꓕꓱ ꓗꓪ ꓕꓲ ꓐꓯ ꓔ ꓝꓲꓸ ꓛꓬ ꓕꓯ ꓕꓽ ꓗꓶꓸ ꓟꓶ ꓡꓰ ꓝꓲ ꓟꓽ ꓙꓲˍ ꓟ ꓞꓳ ꓒꓯꓹ ꓡꓰ ꓙꓲˍ ꓟ ꓫꓱꓽ ꓔꓯ ꓐꓬ ꓡꓰ ꓝꓲˍ ꓡꓳ꓿ ꓙꓲˍ ꓟ ꓫꓱꓽ ꓔꓯ ꓐꓬ ꓡꓰ ꓝꓲ ꓟꓽ ꓙꓲˍ ꓟ ꓞꓳ ꓒꓯꓹ ꓕꓳ ꓟ ꓖꓳ ꓡꓱ ꓠꓬꓲ ꓠꓬꓲꓸ ꓠꓬꓲ ꓟꓲ ꓠꓯ ꓕꓱ ꓟ ꓗꓪ ꓞꓳ ꓤ ꓞꓳ ꓞꓳ ꓤ ꓥ ꓞꓳ ꓤ ꓞꓳ ꓞꓳ ꓤ ꓐꓬ ꓡꓰ ꓔꓬ ꓝꓲˍ ꓟ ꓐꓯ ꓖꓴ ꓟꓽ ꓓ ꓮꓽ ꓘꓶꓸ ꓙꓳ ꓬꓲ ꓐꓯ ꓘꓶꓽ ꓗꓪ ꓐꓰ ꓔꓳꓸ ꓐꓬ ꓡꓰ ꓝꓲ꓾ ꓞꓳ ꓙꓳˍ ꓟ ꓗꓪ ꓐꓰ ꓔꓳꓸ ꓐꓬ ꓡꓰ ꓝꓲ꓾ ꓞꓳ ꓫꓱꓽˍ ꓟ ꓗꓪ ꓐꓰ ꓔꓳꓸ ꓐꓬ ꓡꓰ ꓝꓲ꓾ ꓞꓳ ꓤ ꓞꓳ ꓒꓯꓹ ꓗꓪ ꓐꓰ ꓔꓳꓸ ꓮ ꓡꓲ ꓫꓵꓽ ꓗꓪ ꓐꓰ ꓔꓳꓸ ꓥ ꓟꓲ ꓞꓳ ꓤ ꓞꓳ ꓞꓳ ꓤ ꓐꓬ ꓡꓰ ꓔꓬ ꓝꓲˍ ꓟ ꓮꓽ ꓘꓶꓸ ꓕꓲ ꓡꓰ ꓙꓳ꓿ ꓖꓳ ꓡꓱ ꓠꓬꓲ ꓣꓱꓽ ꓕꓳ ꓟ ꓔꓯ ꓥ ꓟꓲ ꓣꓳ ꓮꓽ ꓘꓶꓸ ꓤ ꓟꓳ ꓠ ꓔ ꓫꓵꓽ꓿ ꓠꓬꓲꓸ ꓠꓬꓲ ꓞꓳ ꓙꓲ ꓥ ꓡ ꓞꓳ ꓞꓳ ꓙꓲ ꓕꓳ ꓟ ꓠꓬ ꓟꓽ ꓙꓲ ꓢꓴ ꓔꓯ ꓐꓬ ꓡꓰ ꓝꓲˍ ꓟ ꓟꓽ ꓥ ꓫꓵꓽ꓿ ꓟꓽ ꓙꓲ ꓟ ꓡ ꓞꓳ ꓡꓰ ꓙꓲˍ ꓟ ꓔꓯ ꓐꓬ ꓡꓰ ꓝꓲˍ ꓫꓵꓽ꓿ ꓮ ꓡꓲ ꓗꓹ ꓫꓵꓽ꓿ ꓬꓲ ꓕꓳ ꓟ ꓑꓳꓸ ꓓꓴ ꓣꓳ ꓥ ꓟꓲ ꓕꓳ ꓟ ꓔꓯ ꓮꓽ ꓘꓶꓸ ꓤ ꓟꓳ ꓠ ꓔ ꓟ ꓥꓳ ꓥ꓿ ꓮ ꓡꓲ ꓫꓵꓽ ꓗꓪ ꓥ ꓟꓲ ꓙꓲˍ ꓟ ꓕꓳ ꓟ ꓠꓬ ꓮ ꓡꓲ ꓬꓰ ꓥ ꓟꓲ ꓞꓳ ꓡꓰ ꓓꓴ ꓡꓰ ꓥꓳ꓿ ꓮ ꓡꓲ ꓔ ꓟ ꓟꓽ ꓙꓲˍ ꓟ ꓡ ꓞꓳ ꓠꓬ ꓮ ꓡꓲ ꓫꓵꓽ ꓥ ꓟꓲ ꓬꓲ ꓬꓰ ꓐ ꓡ ꓦꓴ꓿ ꓩꓴ ꓩꓴ ꓚꓳ ꓚꓳ ꓥ ꓟꓲ ꓬꓰ ꓐ ꓡ꓿ ꓮ ꓡꓲ ꓗꓹ ꓫꓵ꓿ ꓬꓲ ꓕꓳ ꓟ ꓑꓳꓸ ꓓꓴ ꓠꓬꓲꓸ ꓠꓬꓲ ꓡꓽ ꓢꓯꓹ ꓕꓳ ꓟ ꓥ ꓟꓲ ꓕꓱ ꓡꓱ ꓥꓳ ꓥ꓿ ꓬꓲ ꓡꓯ ꓛꓳ ꓠꓬꓲ ꓠꓽ ꓟꓽ ꓙꓲˍ ꓟ ꓠꓽ ꓟꓽ ꓙꓲ ꓢꓴ ꓡ ꓞꓳ ꓐꓯˍ ꓟ ꓠꓽ ꓡꓽ ꓢꓯꓹ ꓕꓳ ꓟ ꓠꓬ ꓬꓲ ꓡꓯ ꓛꓳ ꓠꓬꓲ ꓠꓽ ꓢꓴ ꓔꓯ ꓘꓳꓼ ꓗꓴꓸ ꓠꓸ ꓠꓸ ꓟꓽ ꓟꓳꓻ꓿ ꓠꓴ ꓡꓯ ꓠꓴ ꓡꓯ ꓬꓲ ꓙ ꓖꓴ ꓫꓱꓽˍ ꓥ ꓟꓲ ꓥ꓿ ꓢꓲ ꓫꓱ ꓫꓱ ꓖꓳ ꓖꓳ ꓡꓰ ꓦꓲ ꓦꓲ ꓫꓱ ꓢꓴ ꓟꓽ ꓥ꓿ ꓠꓴ ꓡꓯꓼ ꓠꓴ ꓡꓯꓼ ꓖꓳ ꓡꓱ ꓥ ꓟꓲ ꓡꓲ ꓐꓰ ꓗꓪ ꓡꓰ ꓘꓳꓼ ꓥ꓿ ꓱ ꓡꓲ ꓔꓳ ꓫꓵ ꓟꓽ ꓙꓲ ꓟ ꓠꓬ ꓱ ꓡꓲ ꓔꓳ ꓫꓵ ꓗꓷ ꓗꓴ ꓟꓶ ꓠꓶ ꓡ ꓛꓱ ꓙꓲ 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 ꓱ ꓡꓲ ꓔꓳ ꓫꓵ ꓱ ꓕꓳ ꓟ ꓑꓶꓸ ꓓꓴ ꓐꓬ ꓡꓰ ꓝꓲ ꓟ ꓞꓳ ꓫꓵꓻ ꓟ ꓗꓪ ꓮ ꓡꓲ ꓫꓵ ꓗꓪ ꓥ ꓟꓲ ꓐꓬ ꓡꓰ ꓝꓲ ꓗꓪ ꓟ ꓕꓲ ꓡꓰ ꓮꓽ ꓘꓶꓸ ꓙꓳ ꓡꓳ꓿ ꓱ ꓕꓳ ꓟ ꓑꓶꓸ ꓓꓴ ꓟꓽ ꓙꓲ ꓟ ꓡ ꓞꓳ ꓔꓯ ꓣꓳ ꓮꓽ ꓘꓶꓸ ꓤ ꓟꓳ ꓠꓽ ꓔ ꓟꓽ ꓙꓲ ꓟ ꓡ ꓞꓳ ꓠꓬ ꓮ ꓡꓲ ꓫꓵꓽ ꓥ ꓟ ꓮ ꓡꓲ ꓫꓵꓽ ꓬꓲ ꓔꓬ ꓥ ꓐꓯ ꓟ ꓡ ꓟꓽ ꓙꓲ ꓟ ꓡ ꓞꓳ ꓕꓳ ꓟ ꓠꓬ ꓮ ꓡꓲ ꓗꓪ ꓥ ꓟꓲ ꓔꓬ ꓫꓵ꓿ ꓖꓳ ꓡꓱ ꓠꓬꓲ ꓞꓳ ꓙꓲ ꓕꓳ ꓟ ꓠꓬ ꓮ ꓡꓲ ꓗꓪ ꓥ ꓟꓲ ꓟꓽ ꓔꓬ ꓫꓵ꓿ ꓖꓪ ꓕꓲ ꓘꓴ ꓕꓯ ꓕꓲ ꓘꓴ ꓖꓪ ꓕꓲ ꓣꓳ ꓕꓯ ꓕꓲ ꓣꓳ ꓟꓽ ꓟꓬꓽ ꓟꓽ ꓜꓳ ꓫꓵ꓿ ꓱ ꓕꓳ ꓟ ꓑꓶꓸ ꓓꓴ ꓟꓽ ꓙꓲ ꓟ ꓡ ꓞꓳ ꓠꓬ ꓮ ꓡꓲ ꓗꓪ ꓟꓲ ꓔꓬ ꓮꓽ ꓘꓶꓸ ꓙꓳ ꓮꓽ ꓘꓶꓸ ꓟꓬꓽ ꓡꓳ ꓥ꓿ ꓱ ꓕꓳ ꓟ ꓔꓯ ꓣꓳ ꓮꓽ ꓘꓶꓸ ꓤ ꓟꓳ ꓡꓯ꓿ ꓕꓱ ꓟ ꓑꓶꓸ ꓓꓴ ꓟꓽ ꓙꓲ ꓟ ꓡ ꓞꓳ ꓔꓯ ꓛꓳꓽ ꓒꓯꓹ ꓕꓽ ꓬꓰ ꓕꓲ ꓐꓯ ꓔ ꓟ ꓥ ꓫꓵ꓿ ꓖꓳ ꓡꓱ ꓣꓳ ꓬꓲ ꓔꓯ ꓛꓳꓽ ꓒꓯꓹ ꓬꓰ ꓕꓯ ꓠꓽ ꓣꓳ ꓥ ꓟꓲ ꓬꓲ ꓡꓰ ꓐꓰ ꓡꓱ ꓙꓰ ꓢꓲ ꓠꓬꓲ ꓟꓶꓽ ꓬꓰ ꓖꓴ ꓟ ꓥ ꓫꓵ꓿ ꓟꓶꓽ ꓬꓰ ꓓꓴ ꓡꓰ ꓥꓳ ꓥ꓿ ꓖꓳ ꓕꓯ ꓡꓱ ꓙꓰ ꓢꓲ ꓠꓬꓲ ꓓꓵꓽ ꓙ ꓒꓳꓹ ꓬꓲꓼ ꓡ ꓕꓯ ꓠꓽ ꓣꓳ ꓥ ꓟꓲ ꓖꓼ ꓟꓽ ꓟꓶ ꓕꓲ ꓞꓲꓼ ꓕꓲ ꓑ ꓫꓸ ꓙꓵ ꓟ ꓫꓸ ꓙꓵ ꓓꓴ ꓕꓱ ꓡꓱ ꓗꓷ ꓡꓰ ꓟ ꓥ꓿ ꓕꓱ ꓟ ꓑꓶꓸ ꓓꓴ ꓟꓽ ꓙꓲ ꓟ ꓡ ꓞꓳ ꓔꓯ ꓛꓳꓽ ꓒꓯꓹ ꓕꓽ ꓬꓰ ꓣꓳ ꓢꓷꓸ ꓡꓰ ꓕꓯ ꓟꓽ ꓙꓲ ꓟ ꓡ ꓞꓳ ꓔꓯ ꓣꓳ ꓚꓬꓹ ꓪ ꓡꓰ ꓕꓯ ꓠꓬ ꓣꓳ ꓥ ꓟꓲ ꓬꓲ ꓔꓯ ꓐꓰ ꓮꓽ ꓤ ꓐꓰ ꓛꓰꓹ ꓙꓰ ꓓꓴ ꓬꓲꓼ ꓡꓯꓹ ꓐꓯ ꓢꓲ ꓠꓬꓲ ꓕꓱ ꓡꓱ ꓢꓷꓸ ꓖꓶ ꓠꓲꓹ ꓫꓵ ꓟ ꓥꓳ ꓥ꓿ ꓡꓲ ꓟ ꓕꓲ ꓟ ꓡꓲ ꓟ ꓕꓲ ꓟ ꓠꓬ ꓚꓲ ꓛꓬ ꓟꓬ ꓢꓲ ꓞꓲ ꓒꓯꓹ ꓐꓰ ꓡꓯꓼ ꓒꓯꓹ꓿ ꓟ-ꓕꓲ-ꓕꓳ 18 ꓕꓱ 8 ꓝꓲꓸ 9 ꓝꓲꓸ꓿ ꓟ-ꓕꓲ-ꓕꓳ 18 ꓕꓱ 8 ꓝꓲꓸ 9 ꓝꓲꓸ꓿ 8 ꓝꓲꓸ 9 ꓝꓲꓸ ꓗꓪ ꓕꓱ ꓡꓱ ꓐꓯ ꓔ꓿ ꓖꓳ ꓡꓱ ꓠꓬꓲ ꓠꓴ ꓡꓯꓼ ꓒꓯꓹ ꓥ ꓠꓬ ꓠꓴ ꓞꓲ ꓒꓯꓹ ꓡꓰ ꓠꓴ ꓔꓯ ꓡꓱꓸ ꓗꓷ ꓝꓲ ꓐꓷˍ ꓠꓬ ꓓꓳ ꓡꓳ ꓗꓷ ꓢꓲ ꓡꓳ ꓩꓴ ꓗꓷ꓿ ꓢꓯꓼ ꓟꓬ ꓗꓪ ꓞꓲ ꓓꓴ ꓓꓴ ꓡꓰ ꓓꓵꓽ ꓡꓰˍ ꓟ ꓠꓽ ꓞꓲ ꓓꓴ ꓓꓴ ꓓꓵꓽ ꓡꓰˍ ꓟ ꓠꓽ ꓠꓴ ꓡꓯꓼ ꓒꓯꓹ ꓠꓬꓲ ꓐ ꓥ꓾ ꓠꓴ ꓟꓬ ꓢꓲ ꓠꓬꓲ ꓐ ꓓꓵꓽ ꓡꓰˍ ꓟ ꓢꓲ ꓟꓽ ꓞꓲ ꓙꓲˍ ꓥ ꓐꓯ ꓫꓵ꓿ ꓖꓳ ꓡꓱ ꓠꓬꓲ ꓠꓬꓲꓸ ꓠꓬꓲ ꓣꓳ ꓔꓯ ꓕꓳ ꓗꓪ ꓥ ꓟꓲ ꓫꓬꓽ ꓫꓬꓽ ꓐꓯ ꓔ ꓖꓶ ꓥ꓿ ꓞꓲ ꓒꓯꓹ ꓡꓯꓼ ꓒꓯꓹ ꓕꓳ ꓟ ꓗꓪ ꓐꓰ ꓥ ꓟꓲ ꓛꓬ ꓡꓰ ꓠꓹ ꓟ꓾ ꓟꓬ ꓢꓲꓽ ꓗꓪ ꓐꓰ ꓥ ꓟꓲ ꓛꓬ ꓡꓰ ꓠꓹ ꓟ ꓕꓳ ꓗꓪ ꓐꓯ ꓔ ꓫꓵ꓿ ꓠꓴ ꓞꓲ ꓒꓯꓹ ꓡꓰ ꓛꓬ ꓡꓰ ꓝꓲ ꓓꓶ ꓡꓳ ꓩꓴ ꓗꓷ꓿ ꓢꓯꓼ ꓟꓬ ꓗꓪ ꓡꓯꓼ ꓒꓯꓹ ꓓꓴ ꓓꓴ ꓡꓰ ꓞꓲ ꓒꓯꓹ ꓓꓴ ꓓꓴ ꓡꓰ ꓓꓵꓽ ꓡꓰ ꓟ ꓬꓰ ꓕꓲ ꓞꓲꓼ ꓕꓲ ꓑ ꓠꓴ ꓟꓬ ꓢꓲꓽ ꓠꓬꓲꓽ ꓐ ꓡꓱꓸꓼ ꓫꓬꓼ ꓟꓵˍ ꓔꓳꓸ ꓗꓪ ꓓꓵꓽ ꓬꓰˍ ꓟ ꓢꓲ ꓟꓽ ꓞꓲ ꓙꓲˍ ꓥ꓿ ꓣꓳ ꓔꓯ ꓕꓱ ꓡꓰ ꓐꓯ ꓔ ꓖꓶˍ ꓟ ꓦꓲ ꓬꓲ ꓕꓳ ꓟ ꓑꓳꓸ ꓓꓴ ꓣꓳ ꓗꓳ ꓓꓱꓽ ꓗꓪ ꓙꓳˍ ꓟ ꓞꓲ ꓒꓯꓹ ꓡꓯꓼ ꓒꓯꓹ ꓟꓬ ꓢꓲ ꓬꓲ ꓕꓳ ꓟ ꓔꓯ ꓥ ꓟꓲ ꓮꓽ ꓘꓶꓸ ꓤ ꓟꓳ ꓠ ꓔ ꓟ ꓕꓲ ꓖꓳ ꓡꓱ ꓠꓬꓲ ꓕꓳ ꓟ ꓠꓬ ꓝꓲꓸ ꓛꓬ ꓗꓳ ꓓꓱꓽ ꓗꓪ ꓙꓳˍ ꓟ ꓟꓬ ꓢꓲ ꓥ ꓠꓬ ꓞꓲ ꓒꓯꓹ ꓡꓯꓼ ꓒꓯꓹ ꓬꓲ ꓕꓳ ꓟ ꓥ ꓫꓵ ꓖꓳ ꓡꓱ ꓠꓬꓲ ꓞꓲ ꓒꓯꓹ ꓡꓯꓼ ꓒꓯꓹ ꓗꓪ ꓐꓰ ꓔꓴ ꓐꓱ ꓓꓴꓽ ꓗꓪ ꓐꓱ ꓗꓷ ꓢꓴ ꓥ ꓟꓲ ꓫꓵꓻ ꓗꓷ ꓢꓴ ꓥ ꓟꓲ ꓢꓴ ꓡꓰ ꓢꓰꓼ ꓗꓷ ꓢꓴ ꓥ ꓟꓲ ꓒꓲꓼ ꓬꓰ ꓢꓴ ꓥ ꓟꓲ ꓮꓽ ꓟꓬꓹ ꓕꓲ ꓣꓳ ꓔꓬ ꓐꓰ ꓬꓲ ꓕꓳ ꓟ ꓑꓳꓸ ꓓꓴ ꓣꓳ ꓔꓯ ꓡꓱꓸ ꓗꓷ ꓝꓲ ꓢꓴ ꓕꓱ ꓕꓲ ꓟ ꓠꓬ ꓠꓴ ꓠꓱꓸ ꓐꓯꓼ ꓬꓲ ꓐꓽ ꓗꓪ ꓐꓰ ꓔꓴ ꓡꓻ ꓡꓳ ꓠꓴ ꓕꓽ ꓓꓵꓽ ꓙ ꓥ꓿ ꓬꓲ ꓐꓽ ꓗꓪ ꓔꓴ ꓡꓻ ꓡꓳ ꓐꓯ ꓠꓴ ꓕꓽ ꓓꓵꓽ ꓙ꓿ ꓣꓳ ꓠꓬ ꓗꓪ ꓟꓸ ꓡꓯꓼ ꓗꓸ ꓢꓲ ꓗꓪ ꓬꓲ ꓐꓽ ꓢꓴ ꓔꓯ ꓡꓰ ꓤ ꓟꓳ ꓔꓬ꓿ ꓦꓲ ꓚꓬꓴ ꓥꓳ ꓟꓯꓼ ꓕꓳ ꓗꓪ ꓐꓯ ꓠꓲꓹ ꓫꓵ ꓟ ꓣꓳ ꓝꓲꓸ ꓛꓬ ꓗꓳ ꓓꓱꓽ ꓗꓪ ꓠꓶꓽ ꓤ ꓟ ꓥ ꓫꓵ꓿ ꓬꓲ ꓕꓳ ꓟ ꓔꓯ ꓤ ꓟꓳ ꓠꓽ ꓔ ꓫꓵ꓿ ꓬꓲ ꓕꓳ ꓟ ꓔꓯ ꓟꓽ ꓤ ꓟꓳ ꓠꓬ ꓣꓳ ꓥ ꓟꓲ ꓡꓱꓸ ꓙꓰ ꓓꓴ ꓐꓬ ꓡꓰ ꓓꓴ ꓬꓲ ꓡꓲ ꓗꓷ ꓡꓰ ꓟ ꓢꓷꓸ ꓪ ꓔ ꓫꓵ꓿ ꓝꓲꓸ ꓛꓬ ꓗꓳ ꓓꓱꓽ ꓗꓪ ꓠꓶꓽ ꓓꓻ ꓟ ꓞꓲ ꓒꓯꓹ ꓡꓯꓼ ꓒꓯꓹ ꓕꓳ ꓟ ꓗꓪ ꓐꓰ ꓔꓴ ꓥ꓿ ꓖꓳ ꓡꓱ ꓠꓬꓲ ꓠꓬꓲꓸ ꓠꓬꓲ ꓣꓳ ꓞꓲ ꓒꓯꓹ ꓡꓯꓼ ꓒꓯꓹ ꓣꓳ ꓝꓲꓸ ꓛꓬ ꓗꓳ ꓓꓱꓽ ꓗꓪ ꓙꓳˍ ꓟ ꓕꓳ ꓟ ꓔꓯ ꓣꓳ ꓙꓲ ꓟꓽ ꓐ ꓡ ꓕꓯ ꓠꓽ ꓣꓳ ꓥ ꓟꓲ ꓡꓱꓸ ꓙꓰ ꓓꓴ ꓐꓬ ꓡꓰ ꓓꓴ ꓮ ꓕꓯ ꓥ ꓟꓲ ꓕꓱ ꓡꓰ ꓠꓱꓸ ꓐꓯꓼ ꓢꓴ ꓗꓪ ꓬꓲ ꓐꓽ ꓗꓪ ꓡꓰ ꓓꓵꓽ ꓙꓽ ꓢꓲ ꓠꓬꓲ ꓤ ꓟꓳ ꓔꓯ ꓠꓬ ꓮꓽ ꓔꓳ ꓬꓰ ꓡꓰ ꓗꓷ ꓬꓰ ꓕꓳ ꓗꓪ ꓢꓲꓽ ꓫꓬ ꓕꓳ ꓗꓪ ꓐꓯ ꓔ ꓟ ꓠꓬ ꓮꓽ ꓙꓵ ꓠꓬ ꓣꓳ ꓗꓳꓸ ꓓꓵꓽ ꓗꓪ ꓙꓳˍ ꓟ ꓣꓳ ꓗꓳꓸ ꓓꓵꓽ ꓗꓪ ꓠꓶꓽ ꓓꓻˍ ꓟ ꓠꓴ ꓪꓴꓽ ꓬꓰ ꓪ ꓧꓪ ꓟꓽ ꓛꓵ꓿ ꓖꓳ ꓡꓱ ꓠꓬꓲ ꓢꓲꓽ ꓫꓬ ꓕꓳ ꓗꓪ ꓐꓯ ꓔ ꓟ ꓠꓬ ꓞꓲ ꓒꓯꓹ ꓡꓯꓼ ꓒꓯꓹ ꓗꓪ ꓐꓰ ꓔꓴ ꓣꓳ ꓔꓯ ꓡꓱꓸ ꓙꓰ ꓝꓲˍ ꓟ ꓐꓬ ꓡꓰ ꓝꓲˍ ꓟ ꓕꓲ ꓐꓯ ꓔ ꓦꓲ꓿ ꓮ ꓕꓱ ꓠꓬꓲ ꓕꓳ ꓗꓪ ꓢꓲꓽ ꓫꓬ ꓕꓳ ꓗꓪ ꓝꓮꓲ ꓕꓲ ꓟ ꓙꓳˍ ꓟ ꓥ ꓟꓲ ꓕꓳ ꓟ ꓥ ꓟꓲ ꓬꓰ-ꓢꓴ ꓟꓬꓱ ꓟꓯꓼ ꓢꓲ ꓡ ꓢꓴ ꓕꓱ ꓟ ꓥ ꓟꓲ ꓣꓳ ꓔꓯ ꓐꓬ ꓡꓰ ꓝꓲ ꓢꓴ꓿ ꓮ ꓘꓶꓸ ꓤ ꓟ ꓠꓬ ꓮ ꓕꓱ ꓠꓬꓲ ꓣꓳ ꓱ ꓕꓳ ꓟ ꓔꓯ ꓣꓳ ꓜꓽ ꓜꓲꓼ ꓠ ꓔ ꓮ ꓡꓲ ꓫꓵꓽ ꓔꓯ ꓟꓴ ꓮ ꓡꓲ ꓫꓵꓽ ꓥ ꓐꓯ ꓟ ꓣꓳ ꓗꓳꓸ ꓓꓵꓽ ꓗꓪ ꓬꓲ ꓐꓽ ꓗꓪ ꓔꓴ ꓡ ꓟ ꓥ ꓟꓲ ꓜꓳ ꓡꓱꓸ ꓙꓰ ꓓꓴ ꓟ ꓣꓳ ꓝꓲꓸ ꓛꓬ ꓗꓪ ꓐꓰ ꓔꓴ ꓡꓱꓸ ꓙꓰ ꓓꓴ ꓥ ꓟꓲ ꓜꓳ ꓟꓽ ꓔꓱꓹ ꓟ ꓟꓸ ꓒ ꓗꓪ ꓐꓰ ꓔꓴ ꓡ ꓟ ꓥ ꓟꓲ ꓜꓳ ꓡꓱꓸ ꓙꓰ ꓟ ꓞꓲ ꓒꓯꓹ ꓡꓯꓼ ꓒꓯꓹ ꓣꓳ ꓝꓲ ꓛꓬ ꓞꓲ ꓒꓯꓹ ꓡꓯꓼ ꓒꓯꓹ ꓗꓪ ꓐꓰ ꓓꓴ ꓟꓬ ꓢꓶꓽ ꓗꓪ ꓐꓰ ꓓꓴ ꓡꓱꓸ ꓙꓰˍ ꓟ ꓙꓳ꓿ ꓬꓲ ꓫꓵꓹ ꓙꓰ ꓮ ꓕꓱ ꓟ ꓑꓳꓸ ꓓꓴ ꓬꓲ ꓐꓽ ꓗꓪ ꓐꓰ ꓓꓴ ꓣꓳ ꓗꓳ ꓓꓱꓽ ꓗꓪ ꓞꓲ ꓤ ꓟꓳ ꓠꓽ ꓔ ꓫꓵ ꓟꓽ ꓤ ꓟꓳ ꓠꓬ ꓣꓳ ꓥ ꓟꓲ ꓡꓱꓸ ꓙꓰ ꓓꓴ ꓓꓳ ꓡ ꓟ ꓥꓳ꓿ ꓕꓱ ꓟ ꓔꓯ ꓣꓳ ꓢꓯꓸ ꓔꓬ ꓟ ꓦꓬꓼ ꓠꓬꓲ ꓗꓪ ꓣꓳ ꓢꓯꓸ ꓔꓬ ꓟ ꓦꓬꓼ ꓠꓬꓲ ꓥ ꓕ ꓑꓳꓸ ꓗꓪ ꓣꓳ ꓤ ꓟꓳ ꓢꓲ ꓠꓬꓲ ꓢꓯꓸ ꓔꓬ ꓓꓴ ꓬꓰ ꓡꓯ꓿ ꓣꓳ ꓥ ꓟꓲ ꓡꓱꓸ ꓙꓰ ꓢꓴ ꓟꓽ ꓒꓬꓱꓼ ꓡ ꓠꓹ ꓟ ꓐꓱ ꓮ ꓕꓯꓽ ꓟꓲ ꓕꓲ ꓡꓲ ꓫꓵꓽ ꓟ ꓔꓯ ꓣꓳ ꓠꓲꓹ ꓟ ꓠꓯꓸꓼ ꓗꓪ ꓚꓵ ꓔ ꓓꓴ ꓬꓰ ꓡꓯ꓿ ꓖꓳ ꓡꓱ ꓠꓬꓲ ꓕꓱ ꓗꓪ ꓬꓲ ꓪꓴꓸ ꓕꓲ ꓫꓵꓽ ꓠꓬ ꓬꓰ-ꓢꓴ ꓟꓲ ꓟꓯꓻ ꓔ ꓢꓲ ꓡ ꓢꓴ ꓟꓽ ꓔꓬ ꓟ ꓟꓸ ꓒ ꓐꓴ ꓟꓽ ꓙꓲˍ ꓟ ꓡ ꓞꓳ ꓔꓯ ꓝꓲꓸ ꓛꓬ ꓟꓬ ꓢꓲꓽ ꓞꓲ ꓒꓯꓹ ꓡꓯꓼ ꓒꓯꓹ ꓕꓱ ꓡꓱ ꓡꓲ ꓫꓵꓽ ꓗꓪ ꓐꓰ ꓓꓴ ꓢꓳ ꓜꓲ ꓡꓯꓽ ꓘꓳ ꓫꓵˍ ꓟ ꓠꓬꓲꓸ ꓠꓬꓲ ꓤ ꓕꓱ ꓗꓪ ꓛ ꓥꓳ꓿ ꓠ ꓠꓹ ꓖꓶ ꓡ ꓢꓴ ꓮꓽ ꓙꓵ ꓟ ꓕꓯꓽ ꓢꓲ ꓗꓪ ꓪꓴ-ꓢ ꓢꓲ ꓡꓲ ꓟ ꓶꓼ ꓥꓳ ꓓꓽ ꓟ ꓙꓱꓽ ꓶ ꓝꓲ꓿